ꓮꓽ ꓙꓵ ꓢꓴ ꓕꓯꓽ ꓢꓲ ꓗꓪ ꓪꓴ-ꓢ ꓠꓵ ꓠꓲꓹ ꓣꓱꓽ ꓪꓯꓼ ꓛꓲ ꓮ ꓕꓯꓽ ꓟꓲ ꓙꓳ ꓞꓹ ꓝꓲ꓿ ꓠꓬꓲ ꓟꓲ ꓕꓱ ꓕꓲ ꓙꓵꓹ ꓗꓪ ꓪꓴ-ꓢ ꓐꓯ ꓘꓶꓽ ꓗꓪ ꓐꓰ ꓙꓻ ꓡꓯꓽ ꓘꓳ ꓠꓲꓹ ꓫꓸ ꓟ ꓟꓸ ꓟꓲ ꓠꓬ ꓮꓽ ꓠꓱ ꓞꓳ ꓟꓳꓽ ꓠꓲ ꓐꓯˍ ꓟ ꓡꓰ ꓐꓰ ꓕꓳꓽ ꓜꓲꓻ ꓐꓶ ꓠꓬ ꓠꓬꓲꓸ ꓜꓲꓻ ꓜꓯꓼ꓾ ꓟ ꓘꓪꓽ ꓜꓲ ꓗꓪ ꓐꓶ ꓠꓬ ꓢꓲꓹ ꓜꓲ ꓗꓪ ꓜꓯꓼ꓾ ꓢꓲꓹ ꓜꓲ ꓗꓪ ꓐꓶ ꓠꓬ ꓟ ꓘꓪꓽ ꓜꓲ ꓗꓪ ꓜꓯꓼ ꓐꓯˍ ꓟ ꓕꓱ ꓕꓲ ꓫꓵꓽ ꓗꓪ ꓐꓰ ꓙꓻ ꓡꓯꓽ ꓘꓳˍ ꓥꓳ꓿ ꓬꓲ ꓪꓴꓸ ꓕꓲ ꓘꓶꓽ ꓗꓪ ꓙꓻ ꓡꓯꓽ ꓘꓳ ꓙꓰˍ ꓥꓳ꓿ 1 ꓢ-ꓟꓴ-ꓬꓲ 18 ꓕꓱ 7 ꓝꓲꓸ 8 ꓝꓲꓸ ꓗꓪ꓾ 1 ꓢ-ꓟꓴ-ꓬꓲ 18 ꓕꓱ 7 ꓝꓲꓸ 8 ꓝꓲꓸ꓾ 7 ꓝꓲꓸ꓾ 18 ꓕꓱ 7 ꓝꓲꓸ ꓗꓪ 1 ꓢ-ꓟꓴ-ꓬꓲ ꓜꓽ ꓟꓶ ꓜꓽ ꓐꓴ ꓠꓬ ꓗꓪ ꓛꓰꓹ ꓠꓬꓲ ꓟꓴꓽ ꓖꓪꓽ ꓖꓪ ꓢꓲ ꓢꓳ-ꓡꓳ ꓡꓰ ꓬꓲ ꓔꓴ ꓣꓳ ꓢꓰꓼ ꓗꓷꓳ꓾ ꓓ-ꓪꓵ ꓡꓰ ꓬꓲ ꓟꓶꓽ ꓣꓳ ꓢꓰꓼ ꓗꓷꓳ ꓐꓯˍ ꓡꓳ꓿ ꓖꓳ ꓕꓯ ꓢꓳ-ꓡꓳ ꓠꓬ ꓐꓯ ꓘꓶꓽ ꓕꓱ ꓟ ꓑꓶꓸ ꓓꓴ ꓮꓽ ꓘꓶꓸ ꓠꓲꓹ ꓟ ꓦꓶ ꓔꓴ ꓡ ꓢꓲ ꓗꓹ ꓟꓽ ꓛꓵꓽ ꓗꓷ ꓡꓰꓳ꓿ ꓝꓮꓲ ꓓ-ꓪꓵ ꓟꓴꓽ ꓖꓪꓽ 91 ꓕꓱ 7 ꓝꓲꓸ ꓗꓪ꓾ ꓟꓴꓽ ꓖꓪꓽ 91 ꓕꓱ 7 ꓝꓲꓸ ꓗꓪ ꓠꓬ ꓕꓱ ꓡꓱ ꓐꓯꓳ꓿ ꓠꓴ ꓖꓽ ꓙꓬ ꓗꓪ ꓞꓳ ꓤ ꓕꓲ ꓔꓴ ꓐꓱꓽ ꓙꓰˍ ꓥꓳ꓿ ꓠꓴ ꓡꓯꓼ ꓙ ꓗꓪ ꓡꓽ ꓞꓳ ꓕꓲ ꓟꓶꓽ ꓓꓳꓽ ꓡꓰˍ ꓥꓳ꓿ ꓖꓳ ꓡꓱ ꓥ ꓟꓲ ꓠꓴ ꓔꓯ ꓟꓽ ꓕꓲ ꓡ꓿ ꓕꓲ ꓗꓪ ꓐꓯ ꓘꓶꓽ ꓕꓱ ꓟ ꓕꓳꓽ ꓜꓲꓻ ꓐꓶ ꓠꓬ ꓠꓬꓲꓸ ꓜꓲꓻ ꓜꓯꓼ ꓐꓯˍ ꓟ ꓟꓸ ꓟꓲ ꓗꓪ ꓐꓰ ꓙꓻ ꓡꓯꓽ ꓘꓳˍ ꓕꓯ ꓟꓯꓼ ꓘꓶꓽ ꓗꓪ ꓐꓰ ꓓꓶꓽ ꓡꓯꓽ ꓘꓳ ꓢꓲ ꓧꓪꓸ ꓡꓰˍ ꓟ ꓗꓪ ꓡꓽ ꓡ ꓟ ꓗꓪ ꓠꓬ ꓤ ꓟꓶ ꓡꓯꓸ ꓕꓲ ꓜꓴꓻ ꓟ ꓕꓲ ꓗꓪ ꓕꓱ ꓟ ꓢꓳ-ꓡꓳ ꓔꓯ ꓟꓳꓸ ꓟꓴꓽ ꓖꓪꓽ ꓖꓪ ꓖꓶ ꓢꓴ ꓟ ꓕꓲ ꓩꓴ꓾ ꓕꓲ ꓛꓳꓽˍ ꓐꓯ ꓓ-ꓪꓵ ꓔꓯ ꓟꓳꓸ ꓟꓴꓽ ꓖꓪꓽ ꓖꓪ ꓢꓴ ꓟ ꓕꓲ ꓩꓴ ꓳ ꓡꓰ ꓔ ꓐꓷˍ ꓙꓳ꓿ ꓪꓴ-ꓢ ꓬꓲ ꓪꓽ ꓕꓱ ꓡꓰ ꓖꓪ ꓔꓳꓹ ꓧꓳ ꓗꓹ ꓠꓬꓲ ꓣꓳ ꓠꓯ ꓖꓪ ꓔꓯ ꓡꓯꓽ ꓧꓳ ꓗꓹ ꓠꓬꓲ ꓫꓵꓽ ꓔ ꓚꓰꓼ ꓐꓷˍ ꓙꓳ꓿ ꓖꓳ ꓡꓱ ꓗꓷ ꓡꓰˍ ꓟ ꓤ ꓟꓶ ꓠꓬꓲ ꓠꓯꓸꓼ ꓗꓪ ꓢꓳ-ꓡꓳ ꓠꓬ ꓬꓲ ꓔꓴ ꓣꓳ ꓢꓰꓼ ꓢꓴ ꓥ ꓐꓯꓳ꓿ ꓕꓲ ꓛꓳꓽ ꓙꓳ ꓥ ꓠꓴꓽ ꓓ-ꓪꓵ ꓠꓬ ꓬꓲ ꓟꓶꓽ ꓣꓳ ꓢꓰꓼ ꓢꓴ ꓥ ꓐꓰ ꓕꓱ ꓡꓱ ꓐꓯˍ ꓐꓷ꓿ ꓪꓴꓸ ꓡꓰ ꓥ ꓟꓲ ꓐꓯ ꓘꓶꓽ ꓕꓱ ꓠꓬꓲꓽ ꓘꓶꓽ ꓟ ꓠꓬ ꓬꓲ ꓔꓴ ꓟ ꓒꓵꓽˍ ꓡ ꓬꓲ ꓟꓶꓽ ꓟ ꓒꓵꓽˍ ꓡ ꓐꓯ ꓕꓯ ꓠꓬ ꓬꓲ-ꓢꓷ-ꓡꓰ ꓐꓴ ꓐꓯ ꓜꓱ ꓥ ꓟ ꓑꓶꓸ ꓓꓴ꓾ ꓥꓳꓽ ꓜꓱ ꓐꓯ ꓜꓱ ꓥ ꓟ ꓑꓶꓸ ꓓꓴ ꓕꓲ ꓡꓲꓹ ꓒꓵꓹ ꓫꓵꓽ ꓐꓯ ꓘꓶꓽ ꓔꓲ ꓥ꓿ ꓬꓲ ꓔꓴ ꓬꓲ ꓟꓶꓽ ꓐꓯˍ ꓟ ꓠꓽ ꓬꓲ ꓜꓱ ꓕꓱ ꓡꓱ ꓡ ꓠꓬꓲ ꓪꓴꓸ ꓫꓵꓽ ꓥ꓿ ꓮ ꓡꓲꓳ ꓐꓯ ꓠꓬ ꓟꓴꓽ ꓖꓪ 91 ꓕꓱ 7 ꓝꓲꓸ ꓗꓪ ꓡꓳꓸ ꓠꓬ ꓕꓯ ꓠꓴ ꓖꓽ ꓙꓬ ꓗꓪ ꓞꓳ ꓤ 1000 ꓓꓳꓽ ꓡꓰˍ ꓟꓲ ꓠꓴ ꓡꓯꓼ ꓙ ꓗꓪ 10000 ꓓꓳꓽ ꓡꓰˍ ꓐꓯ 1000 10000 ꓐꓯˍ ꓟ ꓠꓬ ꓪꓴꓸ ꓡꓰ ꓬꓲ ꓜꓱꓻ ꓐꓯ ꓘꓶꓽ ꓜꓱꓻ ꓥ ꓐꓷ ꓐꓯˍ ꓟ ꓔꓯ ꓕꓱ ꓡꓱ ꓢꓷꓸ ꓟꓶ ꓓ꓿ ꓢꓳ-ꓡꓳ ꓠꓬ ꓕꓱ ꓕꓲ ꓫꓵꓽ ꓟ ꓟꓽ ꓢꓷꓸ ꓟ ꓑꓶꓸ ꓓꓴ ꓘꓶꓸ ꓠꓲꓹ ꓟ ꓦꓶ ꓪ꓿ ꓥ ꓔꓯ ꓠꓲꓹ ꓔꓴ ꓪ ꓓꓰꓽ ꓐꓯ ꓠꓴ ꓪꓽ ꓡ ꓓ-ꓪꓵ ꓔꓯ ꓠꓲꓹ ꓟꓶꓽ ꓓꓰꓽ ꓐꓯ ꓕꓱ ꓟ ꓬꓲ ꓖ ꓡꓱ ꓟꓽ ꓥ ꓐꓯ ꓟ ꓘꓶꓸ ꓠꓲꓹ ꓟ ꓦꓶ ꓔꓴ ꓡ ꓟ꓿ ꓟꓽ ꓙꓽ ꓜꓲꓼ ꓢꓴ ꓠꓬ ꓠꓲꓹ ꓟ ꓦꓶ ꓠꓹ ꓟꓽ ꓔ ꓥ ꓟꓲ ꓦꓶ ꓖꓰ꓾ ꓠꓲꓹ ꓢꓲꓽ ꓠꓹ ꓟꓽ ꓔ ꓥ ꓟꓲ ꓠꓲꓹ ꓢꓲꓽ ꓖꓬ ꓟ ꓕꓱ ꓡꓱ ꓡꓳꓸ ꓟꓳˍ ꓐꓷ꓿ ꓐꓯ ꓠꓲꓹ ꓫꓵˍ ꓟ ꓬꓲ-ꓢꓷ-ꓡꓰ ꓐꓴ ꓐꓯ ꓜꓱ ꓥꓳꓽ ꓜꓱ ꓗꓪ ꓐꓰ ꓡꓳꓸ ꓠꓬ ꓕꓯ ꓠꓬ ꓬꓲ ꓔꓴ ꓐꓯ ꓥ ꓟꓲ ꓬꓲ ꓟꓶꓽ ꓐꓯ ꓥ ꓟꓲ ꓬꓲ ꓔ ꓛꓳꓽ ꓬꓲ ꓔ ꓛꓳꓽ ꓥ ꓟ ꓑꓶꓸ ꓓꓴ ꓪꓴꓸ ꓡꓰ ꓐꓯ ꓖꓱꓹ ꓫꓬꓼ ꓐꓷ ꓐꓯ ꓠꓴ ꓟ ꓠꓯ ꓪꓴꓸ ꓟ ꓠꓽ ꓠꓲ ꓐꓯ ꓘꓶꓽ ꓜꓱꓻ ꓔꓯ ꓟꓽ ꓙꓽ ꓜꓲꓼˍ ꓕꓯ ꓢꓳ-ꓡꓳ ꓠꓬ ꓓ-ꓪꓵ ꓔꓯ ꓠꓲꓹ ꓜꓳ ꓖꓬꓳ ꓙꓳ꓿ ꓟꓽ ꓙꓽ ꓜꓲꓼˍ ꓟ ꓑꓶꓸ ꓓꓴ ꓥ ꓪ ꓐꓯ ꓠꓴ ꓟ ꓕꓲ ꓘꓶꓽ ꓟ ꓕꓱ ꓟ ꓥꓳ꓿ ꓠꓬꓲ ꓘꓶꓻ ꓕꓲ ꓘꓶ ꓬꓳ-ꓦ 4 ꓕꓱ 10 ꓝꓲꓸ 11 ꓝꓲꓸ ꓗꓪ ꓡꓳꓸ ꓠꓬ ꓕꓯ ꓤ ꓟꓶ ꓤ ꓔꓯ ꓬꓰ-ꓢꓴ ꓡꓰ ꓐꓯ ꓖꓶꓳ꓾ ꓠꓴ ꓥꓪ ꓔꓯ ꓬꓲꓻ ꓙꓬ ꓖꓶ ꓓꓳ ꓡ ꓠꓬ ꓕꓲ ꓞꓲꓼ ꓟꓽ ꓢꓲꓼ ꓡ ꓟ ꓬꓲꓻ ꓙꓬ ꓠꓴ ꓔꓯ ꓖꓶ ꓓꓳꓻˍ ꓥꓳ ꓕꓱ ꓡꓱ ꓐꓯ ꓕꓽ꓿ ꓤ ꓟꓶ ꓤ ꓠꓲꓹ ꓟ ꓠꓯꓸꓼ ꓗꓪ ꓓꓵꓽ ꓡꓰˍ ꓟ ꓕꓱ ꓟ ꓠꓬ ꓮ ꓠꓯ ꓕꓲ ꓞꓲꓼ ꓟꓽ ꓢꓲꓼ ꓡꓳ ꓫꓵꓽ ꓬꓲꓻ ꓙꓬ ꓠꓽ ꓖꓯ ꓥ ꓙꓱꓽ ꓤ ꓟ ꓤ ꓑꓶꓸ ꓓꓴ ꓬꓲꓻ ꓙꓬ ꓘꓳꓼ ꓘꓳꓼ ꓠꓲ ꓬꓲꓻ ꓙꓬ ꓑꓱꓸ ꓑꓱꓸ ꓠꓲ ꓡꓯꓼ ꓢꓰ ꓖꓶ ꓧꓼ ꓬꓰ ꓖꓴ ꓡ ꓟ ꓗꓪ ꓮꓽ ꓡ ꓡꓰ ꓪ ꓟꓽ ꓓ ꓔꓯꓹ ꓡꓰ ꓖꓶ ꓡꓰ ꓕꓱ ꓡꓱ ꓐꓯꓳ ꓟ꓿ ꓬꓰ-ꓢꓴ ꓐꓶ ꓠꓲꓹ ꓫꓸ ꓟ ꓬꓰ-ꓢꓴ ꓠꓬ ꓐꓯ ꓟ ꓠꓬ ꓕꓲ ꓞꓲꓼ ꓕꓲ ꓑ ꓢꓯꓼ ꓟꓬ ꓔꓯ ꓐꓶ ꓔꓬ꓿ ꓤ ꓟꓶ ꓤ ꓔꓯ ꓤꓯꓼ ꓡꓰ ꓓꓴ ꓟ ꓠꓽ ꓠꓲ ꓙꓳ꓿ ꓬ-ꓗꓴ ꓬꓲ ꓚꓴꓸ ꓘꓴ ꓗꓪ ꓮ ꓕꓯꓽ ꓟꓶ ꓕꓯ ꓞꓳ ꓤ ꓓꓳꓽˍ ꓟ ꓬꓲꓻ ꓙꓬ ꓔꓯ ꓐꓶ ꓤꓯꓼ ꓡꓰ ꓕꓳ ꓤ ꓐꓶ ꓠꓬ ꓠꓬꓲꓸ ꓤ ꓤꓯꓼ꓿ ꓮ ꓡꓲ ꓠꓬꓲ ꓟꓽ ꓙ ꓜꓲ ꓕꓲ ꓟ ꓕꓲ ꓫꓸ ꓖꓰ ꓡꓰ ꓖꓴ ꓪ꓿ ꓖꓳ ꓡꓱ ꓠꓬꓲ ꓬꓰ-ꓢꓴ ꓡꓰ ꓐꓯ ꓖꓶˍ ꓕꓯ ꓦꓲ ꓠꓴ ꓔꓯ ꓕꓱ ꓟꓽ ꓕꓱ ꓪꓽ ꓘꓴ ꓐꓯ ꓢꓲ ꓠꓲ ꓠꓴ ꓤ ꓖꓴ ꓔꓯ ꓘꓴꓻ ꓬꓰ ꓪꓴꓸ ꓢꓲ ꓕꓲ ꓗꓪ ꓡꓯꓼ ꓕꓱ ꓡꓱ ꓐꓯ ꓩꓴ ꓡ ꓓꓴ ꓟ ꓖꓳ ꓟ ꓑꓶꓸ ꓓꓴ ꓥꓳ꓿ ꓕꓱ ꓕꓲ ꓘꓶꓽ ꓟ ꓔꓯ ꓐꓯ ꓠꓬ ꓕꓱ ꓗꓪ ꓢꓲ ꓜꓯꓼ ꓬꓰˍ ꓟ ꓟꓸ ꓟꓲ ꓟ꓿ ꓤ ꓟꓶ ꓤ ꓔꓯ ꓐꓯ ꓠꓬ ꓬꓲꓻ ꓙꓬ ꓐꓯ ꓠꓬ ꓤ ꓟꓶ ꓤ ꓠꓬ ꓮ ꓕꓯ ꓖꓶ ꓓꓳꓽˍ ꓓꓴ ꓟ ꓬꓲꓻ ꓙꓬ ꓔꓯ ꓓꓵꓽ ꓙ꓿ ꓬꓰ-ꓢꓴ ꓐꓯ ꓠꓲꓹ ꓫꓸ ꓟ ꓠꓬ ꓕꓲ ꓞꓲꓼ ꓕꓲ ꓑ ꓢꓯꓼ ꓟꓬ ꓝꓸ ꓟ ꓣꓱꓽ ꓛꓰ ꓬꓲꓻ ꓙꓬ ꓔꓯ ꓐꓯ ꓔꓬ ꓓꓴ ꓟ ꓥ ꓪ꓿ ꓬꓳ-ꓦ 7 ꓕꓱ 37 ꓝꓲꓸ ꓗꓪ ꓮꓽ ꓟ ꓥ ꓟꓲ ꓢꓲꓼ ꓠꓬ ꓥꓪ ꓔꓯ ꓧꓪ ꓓꓳ ꓡꓯ ꓐꓰ ꓑꓮꓲ ꓬꓰˍ ꓟ ꓦꓬꓼ ꓠꓬꓲ ꓓꓽ ꓟ ꓡꓳꓹ ꓬꓰ ꓕꓲ ꓠꓬꓲ ꓗꓪ ꓬꓰ-ꓢꓴ ꓠꓬ ꓢꓯꓼ ꓓꓽ ꓟ ꓡꓰ ꓘꓴ ꓢꓲ ꓕꓱ ꓡꓱ ꓘꓴ꓿ ꓢꓯꓸ ꓟꓬ ꓬꓰ ꓙꓬ ꓢꓲꓽ ꓢꓴ ꓠꓬ ꓥꓪ ꓔꓬ ꓗꓪ ꓧꓪ ꓓꓳ ꓡꓯ ꓬꓲ ꓒꓵꓽˍ ꓟꓲ ꓐꓶ ꓟꓽ ꓛꓵ꓿ ꓟꓳꓸ ꓖꓶ ꓓꓴ 22 ꓕꓱ 17 ꓝꓲꓸ ꓗꓪ ꓢꓲꓽ ꓫꓬ ꓟ ꓦ ꓐꓰ ꓟꓯꓸ ꓡꓰ ꓟ ꓡꓰ ꓡꓯꓼ ꓐꓯˍ ꓡꓳ꓿ ꓑ ꓙꓽ ꓢꓴ ꓔꓯ ꓟꓲ ꓡꓯꓼ ꓐꓰ ꓐꓯ ꓝꓲ꓾ ꓢꓲꓽ ꓢꓴ ꓔꓯ ꓠꓬ ꓬꓲ ꓒꓵꓽ ꓟꓽ ꓐꓶꓹ ꓐꓶ ꓢꓯꓼ ꓟꓬ ꓬꓰ ꓙꓬ ꓓꓳ ꓝꓲ ꓙꓳ꓿ ꓪꓽ ꓡꓰ ꓥ ꓟ ꓑꓶꓸ ꓓꓴ ꓣꓳ ꓥ ꓟꓲ ꓖꓳ ꓡꓱ ꓟꓽ ꓗꓷ ꓡꓰ ꓠꓹ ꓟ ꓖꓳ ꓡꓱ ꓧꓪꓸ ꓛꓲꓽ ꓠꓽ ꓔ ꓐꓷ꓿ ꓕꓲ ꓗꓪ ꓐꓯ ꓖꓶ ꓖꓪꓽ ꓖꓶ ꓜꓯꓼ ꓠꓸ ꓐꓷ ꓐꓯ ꓠꓴ ꓟ ꓠꓯ ꓢ ꓟ ꓕꓲ ꓟ ꓬꓳ-ꓦ 3 ꓕꓱ 3 ꓝꓲꓸ 4 ꓝꓲꓸ ꓠꓯꓸꓼ ꓗꓪ꓾ ꓬꓳ-ꓦ ꓕꓳ ꓶ 3 ꓕꓱ 3 ꓝꓲꓸ 4 ꓝꓲꓸ ꓠꓯꓸꓼ ꓗꓪ ꓡꓳꓸ ꓠꓬ ꓕꓯ ꓕꓲ ꓞꓲꓼ ꓕꓲ ꓑ ꓟ ꓢꓯꓼ ꓟꓬ ꓟꓶ ꓠꓹ ꓟ ꓟꓴꓽ ꓗꓪ ꓗꓴꓷꓼ ꓗꓪ ꓛꓲ ꓠꓹ ꓟ ꓮ ꓡꓲ ꓬꓰ ꓠ ꓗꓹ ꓡ꓿ ꓠꓴ ꓠꓬ ꓪꓴ-ꓢ ꓔꓯ ꓐꓰ ꓡꓻ ꓟ ꓟꓸ ꓒ ꓕꓲ ꓣꓳ ꓥ ꓟ ꓥꓪ ꓢꓷꓸˍ ꓡꓳ ꓐꓰ ꓠꓲ-ꓗꓳ-ꓓꓲ-ꓟꓴ ꓠꓲꓹ ꓕꓱ ꓡꓱ ꓐꓯ ꓡ ꓪ꓿ ꓬꓰ-ꓢꓴ ꓡꓰ ꓕꓲ ꓕꓶˍ ꓐꓯ ꓩꓴ ꓡ ꓕꓽ ꓠꓹ ꓫꓵ ꓐꓯˍ ꓝꓮꓲ ꓕꓲ ꓧꓪꓹ ꓫꓬꓹ ꓦꓱꓽ ꓔ ꓢꓴ ꓟꓽ ꓥ ꓠꓬ ꓟꓴꓽ ꓗꓪ ꓗꓴꓷꓼ ꓗꓪ ꓛꓲ ꓟꓽ ꓓ꓿ ꓮ ꓟ ꓡꓰ ꓦꓱꓽ ꓔ ꓟ ꓠꓬ ꓧꓪꓽ ꓡꓰ ꓦꓱꓽ ꓔ ꓟ ꓠꓬ ꓧꓪꓽ ꓥ ꓡꓳ꓿ ꓦ ꓡꓰ ꓦꓱꓽ ꓔ ꓟ ꓠꓬ ꓦ ꓥ ꓡꓳ꓿ ꓕꓱ ꓡꓱ ꓐꓯ ꓩꓴ ꓡ ꓕꓽ ꓠꓲ-ꓗꓳ-ꓓꓲ-ꓟꓴ ꓠꓲꓹ ꓟ ꓠꓯꓸꓼ ꓗꓪ ꓐꓶ ꓜꓯꓼ ꓡꓰˍ ꓟ ꓠꓬ ꓮꓸ ꓫꓵ ꓠꓽ ꓟꓹ ꓟ ꓜꓽ ꓘꓶꓻ ꓗꓪ ꓓꓵꓽ ꓙ ꓛꓲ ꓪ꓿ ꓟꓶꓽ ꓝꓲ ꓡꓰ ꓒꓴ ꓡ ꓪꓴꓸ ꓓꓵ ꓡꓰ ꓪꓽ ꓡꓰ ꓒꓴ ꓡ ꓢꓲ ꓠꓲ ꓮ ꓟꓶ ꓢꓲ ꓟꓹ ꓟ ꓜꓽ ꓘꓶꓻ ꓗꓪ ꓮ ꓡꓲ ꓓꓵꓽ ꓠ ꓢꓰꓽ ꓕꓯ ꓔꓯ ꓛꓱꓽ ꓖꓰ ꓠꓬ ꓪ꓿ ꓬꓰ-ꓢꓴ ꓐꓯ ꓠꓲꓹ ꓫꓵˍ ꓟ ꓠꓬ ꓦ ꓗꓪ ꓫꓬꓹ ꓦꓱꓽˍ ꓟ ꓟꓸ ꓟꓲ ꓢꓲꓽ ꓫꓬ ꓟ ꓦ ꓗꓪ ꓐꓰ ꓫꓬꓹ ꓦꓱꓽˍ ꓟ ꓬꓲꓻ ꓙꓬ ꓐꓰ ꓦ ꓡꓰ ꓦꓱꓽ ꓔ ꓟ ꓟꓽ ꓥ ꓠꓬ ꓪꓴ-ꓢ ꓗꓴꓷꓼ ꓗꓪ ꓓꓵꓽ ꓡꓰ ꓟꓽ ꓓ꓿ ꓬꓲꓻ ꓙꓬ ꓐꓯˍ ꓟ ꓠꓬ ꓖꓳ ꓓꓱ ꓔꓬ ꓟ ꓥ ꓡꓳ꓿ ꓦ ꓡꓰ ꓦꓱꓽ ꓐꓯˍ ꓟ ꓠꓬ ꓢꓲꓽ ꓫꓬ ꓟ ꓔꓯ ꓠ ꓠꓹ ꓟ꓾ ꓢꓲꓽ ꓫꓬ ꓟ ꓡꓰ ꓣꓳ ꓔꓯ ꓬꓲꓼ ꓠꓬꓲꓸ ꓖꓶˍ ꓟ ꓔꓯ ꓠ ꓠꓹ ꓟ ꓔꓯ ꓐꓯ ꓔꓬ ꓥ ꓟꓲ ꓠꓲ-ꓗꓳ-ꓓꓲ-ꓟꓴ ꓠꓯꓸꓼ ꓗꓪ ꓜꓯꓼ ꓡꓰˍ ꓟ ꓠꓬ ꓟꓹ ꓟ ꓜꓽ ꓘꓶꓻ ꓗꓪ ꓜꓯꓼ ꓡꓰ꓿ ꓖꓳ ꓡꓱ ꓥ ꓟꓲ ꓬꓰ-ꓢꓴ ꓬꓲ ꓐꓯ ꓠꓲꓹ ꓫꓵˍ ꓟ ꓠꓬ ꓢꓲꓽ ꓫꓬ ꓟ ꓦ ꓡꓰ ꓫꓬꓹ ꓦꓱꓽˍ ꓟ ꓪꓴ-ꓢ ꓤ ꓠꓱ ꓛꓲ ꓒꓬꓱꓼ ꓡ ꓠꓹ ꓟ ꓪꓴ-ꓢ ꓐꓯ ꓘꓶꓽ ꓡꓰ ꓫꓬꓹ ꓦꓱꓽˍ ꓟ ꓔꓯ ꓐꓯ ꓔꓬ ꓓꓴ ꓟ ꓥ ꓪ ꓐꓰ ꓐꓯ ꓘꓶꓽ ꓟ ꓕꓱ ꓡꓱ ꓕꓲ ꓗꓪ ꓐꓯ ꓠꓬ ꓕꓲ ꓗꓪ ꓜꓯꓼ꓾ ꓕꓲ ꓗꓪ ꓐꓯ ꓠꓬ ꓖꓳ ꓗꓪ ꓜꓯꓼ ꓔ ꓓꓴ ꓟ ꓐꓯ ꓘꓶꓽ ꓔꓯ ꓟꓳꓸ ꓙ ꓡꓯꓽ ꓘꓳˍ ꓟ ꓥ ꓪ꓿ ꓡꓲ ꓟ ꓕꓲ ꓟ ꓡꓲ ꓘꓶꓽ ꓕꓲ ꓘꓶꓽ ꓠꓯꓸꓼ ꓗꓪ ꓥꓳ ꓐꓯ ꓥꓳ ꓐꓯ ꓠꓬ ꓬꓳ-ꓦ 2 ꓕꓱ 20 ꓝꓲꓸ ꓗꓪ꓾ ꓬꓳ-ꓦ ꓕꓳ ꓶ 2 ꓕꓱ 20 ꓝꓲꓸ ꓕꓱ ꓡꓱ ꓐꓳ ꓔ ꓡꓳ꓿ 2 ꓕꓱ 19 ꓝꓲꓸ ꓗꓪ ꓚꓳꓸ ꓵ ꓠꓲ 19 ꓝꓲꓸ ꓬꓰ-ꓢꓴ ꓡꓰ ꓬꓲ ꓪꓽ ꓔꓯ ꓒꓳꓹ ꓖꓶ ꓢꓲ ꓢꓲꓽ ꓫꓬ ꓦꓲ ꓕꓱ ꓟ ꓒꓬꓹ ꓗꓷ ꓢꓲ ꓢ ꓠꓬꓲ ꓟ ꓠꓯꓸꓼ ꓗꓪ ꓥꓪ ꓡꓰ ꓫꓬꓹ ꓔꓴ ꓗꓷˍ ꓥꓳ ꓐꓯ ꓖꓶˍ ꓡꓳ꓿ ꓖꓳ ꓕꓯ ꓬꓴ-ꓔ ꓡ ꓞꓳ ꓐꓴ ꓡꓰ ꓢꓲꓽ ꓫꓬ ꓦꓲ ꓕꓱ ꓟ ꓠꓬ 46 ꓘꓳꓼ ꓫꓬꓹ ꓗꓷ ꓟ ꓥ ꓡꓳ꓿ ꓠꓴ ꓡꓰ ꓢ ꓠꓬꓲ ꓟ ꓠꓯꓸꓼ ꓗꓪ ꓫꓬꓹ ꓔꓴ ꓗꓷˍ ꓐꓯˍ ꓡ ꓐꓯˍ ꓡꓳ꓿ 21 ꓖꓳ ꓡꓱ ꓥ ꓟꓲ ꓬꓲ ꓐꓯ ꓔꓬ ꓟ ꓠꓬ ꓬꓲ ꓖꓳ ꓓꓱ ꓗꓪ ꓟ ꓢꓲꓽ ꓫꓬ ꓦꓲ ꓔꓯ ꓐꓯˍ ꓟ ꓥ ꓡꓳ꓿ ꓬꓰ-ꓢꓴ ꓡꓰ ꓬꓴ-ꓔ ꓡ ꓞꓳ ꓐꓴ ꓔꓯ ꓐꓯ ꓖꓶˍ ꓟ ꓠꓬ ꓢꓲꓽ ꓫꓬ ꓦꓲ ꓕꓱ ꓟ ꓒꓬꓽ ꓗꓷ ꓢꓲ ꓠꓲ ꓢ ꓦꓬꓼ ꓠꓯꓸꓼ ꓗꓪ ꓥ ꓠꓲ ꓫꓬꓹ ꓔꓳ ꓓꓴ ꓥ꓾ ꓫꓬꓹ ꓔꓳ ꓗꓷˍ ꓥꓳ ꓐꓯ ꓕꓽ ꓬꓴ-ꓔ ꓡ ꓞꓳ ꓠꓯꓸꓼ ꓗꓪ ꓜꓯꓼ ꓡꓰˍ ꓟ ꓠꓬ 46 ꓘꓶꓽ ꓫꓬꓹ ꓔ ꓟ ꓙꓱ-ꓣꓴ-ꓢ-ꓡꓱ ꓢꓲꓽ ꓫꓬ ꓦꓲ ꓔꓯ ꓜꓯꓼ ꓡꓰꓳ꓿ ꓪꓴꓸ ꓠꓬ ꓠꓯ ꓕꓱ ꓟ ꓠꓽ 46 ꓘꓳꓼ ꓫꓬꓹ ꓥꓳ ꓫꓬ ꓟ ꓮ ꓡꓲ ꓢꓲ ꓠꓴ ꓢ ꓠꓬꓲ ꓟ ꓠꓯꓸꓼ ꓗꓪ ꓫꓬꓹ ꓔꓳˍ ꓐꓯˍ ꓡ ꓕꓱ ꓡꓱ ꓐꓯˍ꓿ ꓬꓰ-ꓢꓴ ꓬꓲ ꓕꓱ ꓠꓲꓹ ꓫꓵˍ ꓟ ꓠꓬ ꓬꓲ ꓔꓶ ꓙꓱꓼ ꓬꓲ ꓟꓳꓻ ꓙ ꓔ ꓟ ꓠꓬ ꓬꓲ ꓖꓳ ꓓꓱ ꓠꓴ ꓟ ꓠꓽ ꓠꓲ ꓒꓬꓹ ꓗꓷ ꓐꓯˍ ꓟ ꓠꓬ ꓡꓯꓼ ꓐꓳ ꓔꓶꓸ ꓓꓴ ꓗꓪ ꓫꓵꓻ ꓡ ꓥꓳ ꓐꓯˍ ꓟ ꓬꓲ ꓟꓸ ꓟꓲ ꓢ ꓦꓬꓼ ꓠꓯꓸꓼ ꓗꓪ ꓢꓯꓸ ꓡ ꓥꓳ꓾ ꓝꓮꓲ ꓕꓲ ꓧꓪꓹ ꓢꓯꓸ ꓡ ꓥꓳ ꓐꓯˍ ꓟ ꓬꓲ ꓚꓲ ꓛꓬ ꓖꓳ ꓓꓱ ꓔꓯ ꓖꓴ ꓢꓲ ꓠꓲ ꓟꓸ ꓔꓬ ꓟ ꓬꓴ-ꓔ ꓡ ꓞꓳ ꓐꓴ ꓔꓯ ꓕꓱ ꓡꓱ ꓟꓸ ꓔꓬ ꓥ ꓟꓲ ꓬꓲ ꓪꓽ ꓙꓽ ꓜꓲꓼ ꓡꓰˍ ꓟ ꓠꓬ ꓙꓳ ꓟꓽ ꓥ ꓔꓯ ꓫꓵꓽ ꓢꓲꓽ ꓫꓬ ꓦꓲ ꓔꓯ ꓙꓽ ꓜꓲꓼ ꓡ꓿ ꓬꓰ-ꓢꓴ ꓠꓬ ꓬꓲ ꓖꓳ ꓓꓱ ꓔꓯ ꓐꓯ ꓕꓱ ꓡꓱ ꓔꓯ ꓕꓽ ꓗꓸ ꓠꓯꓸ ꓬꓰ-ꓢꓴ ꓔꓯ ꓓꓰꓺ ꓖꓴ ꓧꓪ ꓟ ꓥ ꓟꓲ ꓥ ꓠꓴꓽ ꓑ ꓙꓽ ꓗꓷꓳ꓿ ꓪꓴ-ꓢ ꓦꓲ ꓔꓯ ꓟꓽ ꓒꓵꓽ ꓢꓴ ꓢꓲꓽ ꓫꓬ ꓦꓲ ꓔꓯ ꓟ ꓒꓬꓽ ꓗꓷ ꓢꓲ ꓠꓲ ꓠꓲꓹ ꓟ ꓘꓰꓼ ꓥꓳꓽ ꓕꓱ ꓫꓸ ꓝꓲꓸ ꓥꓳꓽ ꓕꓱ ꓢ ꓦꓬꓼ ꓠꓯꓸꓼ ꓗꓪ ꓫꓬꓹ ꓔꓳ ꓗꓷ ꓐꓯ ꓢꓴ ꓕꓱ ꓟ ꓠꓴ ꓜꓽ ꓠꓬ ꓐꓯ ꓢꓲ ꓠꓲ ꓬꓰ-ꓢꓴ ꓔꓯ ꓓꓰꓺ ꓖꓴ ꓧꓪ ꓟ ꓠꓬ ꓕꓳ ꓟ ꓪꓴꓸ ꓠꓬꓲ ꓥ ꓡꓳ꓿ ꓪꓴ-ꓢ ꓐꓯ ꓘꓶ ꓠꓯꓸꓼ ꓗꓪ ꓐꓯˍ ꓟ ꓕꓲ ꓛꓱꓽ ꓗꓪ ꓬꓲ ꓪꓽ ꓠꓯꓸꓼ ꓗꓪ ꓟꓽ ꓬꓯꓼ ꓡꓰ ꓢꓲ ꓕꓲ ꓗꓪ ꓐꓯ ꓠꓬ ꓕꓲ ꓗꓪ ꓬꓯꓼ ꓡꓰˍ ꓟ ꓑꓶꓸ ꓓꓴ ꓬꓰ-ꓢꓴ ꓠꓬ ꓬꓲ ꓖꓳ ꓓꓱ ꓔꓯ ꓐꓯˍ ꓥ ꓟꓲ ꓬꓲ ꓪꓽ ꓠꓽ ꓢꓲꓽ ꓫꓬ ꓦꓲ ꓔꓯ ꓐꓯ ꓬꓯꓼ ꓡꓰˍ ꓟ ꓙꓽ ꓜꓲꓼ ꓡꓰˍ ꓟ ꓑꓶꓸ ꓓꓴ ꓬꓰ-ꓢꓴˍ ꓐꓰ ꓬꓴ-ꓔ ꓡ ꓞꓳ ꓐꓴ ꓞꓳ ꓪꓴꓽ ꓞꓳ ꓔꓲ ꓐꓴ ꓠꓬ ꓮꓸ ꓔꓳꓸ ꓪ ꓙꓰˍ ꓡꓰ ꓐꓰ ꓛꓴꓽ ꓙꓳ ꓡꓯꓽ ꓘꓳ ꓢꓴ ꓒꓬꓱꓼ ꓡꓺꓳ꓿ ꓥ ꓪ ꓥꓪꓽ ꓟ ꓕꓲ ꓟ ꓬꓳ-ꓦ 21 ꓕꓱ 22 23 ꓝꓲꓸ ꓗꓪ ꓬꓳ-ꓦ ꓕꓳ ꓶ 21 ꓕꓱ 22 22 23 ꓕꓱ ꓡꓱ ꓐꓳ ꓔ ꓡꓳ꓿ ꓖꓳ ꓕꓯ ꓬꓰ-ꓢꓴ ꓡꓰ ꓬꓲ ꓔꓯ ꓒꓳꓹ ꓖꓶ ꓢꓲ ꓥꓪ ꓬꓲꓼ ꓡ ꓗꓪ ꓛꓲ ꓬꓲ ꓔꓯ ꓢꓯꓸ ꓔꓬ ꓝꓲ ꓠꓲꓹ ꓫꓵ ꓐꓷˍ ꓟꓲ ꓠꓴˍ ꓐꓰ ꓮꓸ ꓫꓵ ꓗꓴꓸ ꓙꓲꓽ ꓙꓳˍ ꓡ꓿ ꓠꓴ ꓥꓪ ꓔꓯ ꓛꓳ ꓡꓯ ꓐꓯˍ ꓡꓳ꓿ ꓖꓳ ꓡꓱ ꓠꓬꓲ ꓛꓳꓽ ꓒꓯꓹ ꓖꓳ ꓕꓲ ꓣꓳ ꓠꓬ ꓟꓽ ꓫꓵ ꓐꓰ ꓬꓲꓼ ꓤ ꓠꓬꓲ ꓤ ꓐꓴ ꓗꓳꓸ ꓡꓳ ꓗꓪ ꓚ ꓒꓬꓱ ꓙꓰˍ ꓡꓳ꓿ ꓖꓳ ꓡꓱ ꓥ ꓟꓲ ꓬꓰ-ꓢꓴ ꓡꓰ ꓬꓲ ꓠꓽ ꓟꓽ ꓫꓵ ꓐꓰ ꓟꓽ ꓐꓯ꓿ ꓥꓪ ꓬꓲꓼ ꓡ ꓗꓪ ꓛꓲ ꓬꓲ ꓔꓯ ꓢꓯꓸ ꓔꓬ ꓝꓲ ꓠꓲꓹ ꓫꓵ ꓐꓷˍ ꓟꓲ ꓠꓴˍ ꓐꓰ ꓮꓸ ꓫꓵ ꓗꓴꓸ ꓙꓲꓽ ꓙꓳˍ ꓡ ꓐꓯˍ ꓟ ꓥ ꓡꓳ꓿ ꓬꓰ-ꓢꓴ ꓢꓯꓸ ꓬꓲꓼ ꓡ ꓗꓸ ꓠꓯꓸ ꓒꓲ-ꓕꓱ ꓔꓯ ꓢ ꓧꓪꓹ ꓠꓴ ꓥꓪ ꓔꓯ ꓠꓲꓹ ꓠꓵˍ ꓡ ꓠꓲꓹ ꓠꓵˍ ꓡ ꓐꓯ ꓗꓷ ꓗꓸ ꓠꓯꓸ ꓬꓳ-ꓦ ꓗꓴ ꓓ ꓖꓳ ꓢ ꓐꓲ ꓡꓰꓳ ꓐꓯ ꓖꓼ ꓡ ꓢꓲ ꓐꓷ꓿ ꓟꓸ ꓒ ꓖꓳ ꓣꓳ ꓟ ꓡꓰ ꓮ ꓡꓲ ꓥ ꓕꓱ ꓡꓱ ꓐꓯˍ ꓟ ꓬꓲ ꓔꓯ ꓠꓽ ꓬꓲ ꓒꓲ-ꓕꓱ ꓔꓯ ꓠꓲ ꓢ ꓧꓪꓹ ꓠ ꓠꓬꓲˍ ꓟ ꓑꓶꓸ ꓓꓴ ꓕꓲ ꓣꓳ ꓟ ꓡꓰ ꓬꓳ-ꓦ ꓔꓯ ꓕꓱ ꓡꓱ ꓗꓯꓸ ꓪꓴ ꓡ ꓕꓽ ꓳꓸ ꓟ ꓠꓴ ꓮꓸ ꓫꓵ ꓗꓴꓸ ꓙꓲ ꓟꓽ ꓙꓲ ꓥꓪ ꓬꓲꓼ ꓡ ꓗꓪ ꓛꓲ ꓔꓬ ꓝꓲ ꓡꓰ ꓥꓪ ꓔꓯ ꓓꓻ ꓐꓯˍ ꓟ ꓪꓴꓸ ꓡꓰ ꓐꓯ ꓘꓶꓽ ꓟ ꓪꓴꓸ ꓡꓰ ꓕꓱ ꓩꓴ ꓡ ꓪ꓿ ꓥꓪ ꓬꓲꓼ ꓡ ꓗꓪ ꓛꓲ ꓝꓮꓲ ꓥꓪ ꓝꓮꓲ ꓕꓲ ꓧꓪꓹ ꓡ ꓗꓪ ꓛꓲ ꓢꓯꓸ ꓔꓬ ꓝꓲˍ ꓟꓲ ꓖꓳ ꓟ ꓠꓴ ꓮꓸ ꓫꓵ ꓗꓴꓸ ꓙꓲ ꓟꓽ ꓙꓳ ꓐꓯꓳ꓿ ꓖꓳ ꓕꓯ ꓪꓴꓸ ꓕꓯ ꓪꓴꓸ ꓗꓪ ꓙꓳ ꓙꓽ ꓜꓲꓼ ꓢꓴ ꓑ ꓙꓽ ꓢꓴ ꓬꓲꓼ ꓜꓴ ꓟ ꓐꓯˍ ꓮꓽ ꓠꓽ ꓬꓳ-ꓦ ꓬꓰ-ꓢꓴ ꓠꓲꓹ ꓠꓵˍ ꓟ ꓛꓳꓽ ꓒꓯꓹ ꓬꓳ-ꓦ ꓟꓽ ꓫꓵˍ ꓕꓯ ꓬꓰ-ꓢꓴ ꓡ ꓙꓳ ꓐꓯ ꓠꓴ ꓟ ꓪꓴꓸ ꓡꓰ ꓔꓲ ꓫꓱꓽ ꓙꓽ ꓜꓲꓼ ꓖꓶ ꓫꓬ ꓠꓯ ꓥ ꓠꓽ ꓪꓴꓸ ꓡꓰ ꓠꓽ ꓟꓽ ꓐꓯˍ ꓫꓵꓽ ꓬꓰ-ꓢꓴ ꓠꓽ ꓪꓴꓸ ꓡꓰ ꓠꓽ ꓟꓽ ꓐꓯˍ ꓮꓸ ꓫꓵ ꓐꓯˍ ꓥ ꓬꓲꓼ ꓡ ꓗꓪ ꓛꓲ ꓢꓯꓸ ꓔꓬ ꓝꓲ ꓚꓰꓼ ꓐꓯ ꓖꓶ ꓠꓴ ꓮꓸ ꓫꓵ ꓗꓴꓸ ꓙꓲ ꓟꓽ ꓙꓳ ꓢꓴ ꓐꓯˍ ꓥ꓿ ꓪꓴꓸ ꓡꓰ ꓥ ꓟꓲ ꓬꓰ-ꓢꓴ ꓠꓲ ꓐꓯꓳ ꓬꓲ ꓬꓲꓼ ꓡ ꓗꓪ ꓛꓲ ꓢꓯꓸ ꓔꓬ ꓝꓲ ꓙꓳ ꓬꓳ-ꓦ ꓟ ꓕꓱ ꓡꓱ ꓔꓲ ꓛꓱꓽ ꓖꓰ ꓡ ꓪ꓿ ꓟꓽ ꓙꓽ ꓜꓲꓼˍ ꓟ ꓑꓶꓸ ꓓꓴ ꓕꓲ ꓗꓪ ꓐꓯ ꓠꓬ ꓖꓳ ꓗꓪ ꓜꓯꓼ꓾ ꓕꓲ ꓕꓲ ꓫꓵꓻ ꓐꓯ ꓠꓬ ꓖꓳ ꓕꓲ ꓫꓵꓻ ꓜꓯꓼ ꓡꓰˍ ꓟ ꓠ ꓠꓹ ꓬꓯꓼ ꓡꓰˍ ꓟ ꓐꓯ ꓘꓶꓽ ꓕꓱ ꓡꓱ ꓔ ꓚꓬꓹ ꓐꓷ ꓐꓰ ꓢꓷ ꓪꓽ ꓓꓻ ꓡꓳ꓿ ꓛꓳꓽ ꓟ ꓕꓱ ꓟ ꓬꓳ-ꓦ 6 ꓕꓱ 52 ꓝꓲ꓾ ꓬꓳ-ꓦ ꓕꓳ ꓶ 6 ꓕꓱ 52 ꓕꓱ ꓗꓪ ꓕꓱ ꓡꓱ ꓐꓳ ꓔ꓾ 52 6 ꓕꓱ 52 54 ꓗꓪ ꓛꓲ꓿ ꓕꓱ ꓟ ꓪꓴꓸ ꓠꓬꓲ ꓬꓴ-ꓔ ꓡ ꓞꓳ ꓐꓴ ꓗꓳꓸ ꓡꓳ ꓗꓪ ꓧꓳꓺ ꓡꓯꓽ ꓘꓳ ꓢꓲ ꓡ ꓞꓳ ꓕꓱ ꓟ ꓮ ꓡꓲ ꓐꓰ ꓥꓪ ꓠꓴꓽ ꓔꓯ ꓬꓲ ꓧꓪꓽ ꓖꓶ ꓜꓽ ꓐꓯˍ ꓡ ꓐꓰ ꓐꓯ ꓡꓯꓽ ꓘꓳˍ ꓡꓳ꓿ ꓖꓳ ꓡꓱ ꓠꓬ ꓬꓰ-ꓢꓴ ꓡꓰ ꓬꓲ ꓪꓽ ꓔꓯ ꓥꓪ ꓔꓱꓹ ꓔꓱꓹ ꓠꓴ ꓪꓽ ꓔꓯ ꓐꓯ ꓖꓶˍ ꓠꓬꓲ ꓠꓴ ꓪꓽ ꓠꓬ ꓡ ꓞꓳ ꓮ ꓐꓲ ꓬꓲ ꓧꓪꓽ ꓟꓽ ꓜꓽ ꓬꓲ ꓫꓵꓽ ꓟꓽ ꓓꓳꓻˍ ꓠꓬ ꓠꓴ ꓪꓽ ꓠꓯꓸꓼ ꓗꓪ ꓢꓯꓼ ꓟꓬ ꓟꓽ ꓓꓯ꓿ ꓥꓪ ꓧꓪꓽ ꓜꓽ ꓢꓲ ꓥꓪ ꓫꓵꓽ ꓓꓳꓻ ꓢꓴ ꓠꓬ ꓕꓲ ꓞꓲꓼ ꓕꓲ ꓑ ꓟ ꓢꓯꓼ ꓟꓬ ꓙꓳˍ ꓡꓳ꓿ ꓖꓳ ꓡꓱ ꓢꓲ ꓡꓳꓹ ꓬꓰˍ ꓟ ꓦꓬꓼ ꓠꓬꓲ ꓗꓪ ꓥꓪ ꓡꓰ ꓬꓲ ꓔꓯ ꓢꓯꓸ ꓬꓲꓼ ꓡ ꓝꓲˍ ꓥꓳ꓿ ꓮ ꓡꓲꓳ ꓐꓯ ꓠꓬ ꓥꓪ ꓧꓪꓽ ꓠꓽ ꓜꓽ ꓓꓴ ꓚꓵ ꓥ ꓡꓳ꓿ ꓥꓪ ꓫꓵꓽ ꓠꓬ ꓓꓳꓻ ꓓꓴ ꓚꓵ ꓥ ꓡꓳ꓿ ꓥꓪ ꓧꓪꓽ ꓜꓽ ꓢꓲ ꓥꓪ ꓫꓵꓽ ꓓꓳꓻ ꓢꓴ ꓠꓬ ꓥꓪ ꓠꓯꓸꓼ ꓗꓪ ꓢꓯꓸ ꓔꓬ ꓢꓲ ꓥꓪˍ ꓟꓲ ꓬꓲ ꓠꓯꓸꓼ ꓗꓪ ꓔꓬ ꓡꓳ꓿ ꓕꓱ ꓗꓪ ꓬꓰ-ꓢꓴ ꓡꓰ ꓐꓯ ꓖꓶˍ ꓟ ꓠꓬ ꓡ ꓞꓳ 5000 ꓔꓯ ꓑꓸ ꓑꓸ ꓖꓶ ꓤ ꓐꓳ ꓡꓰ ꓗꓸ ꓠꓯꓸ ꓬꓰ-ꓢꓴ ꓔꓯ ꓖꓼ ꓓꓴ ꓟ ꓕꓱ ꓡꓱ ꓖꓼ ꓡ ꓪ꓿ ꓪꓴꓸ ꓕꓽ ꓡꓰ ꓞꓳ ꓑꓸ ꓤ ꓡꓰ 5000 ꓣꓳ ꓤ ꓟꓶ ꓤ ꓠꓱ ꓐꓯˍ ꓟ ꓵ ꓟꓽ ꓠ ꓟꓽ ꓵ ꓕꓱ ꓡꓱ ꓗꓷ ꓡꓰ ꓪ꓿ ꓕꓲ ꓠꓬ ꓛꓲ ꓖꓼ ꓡ ꓟ ꓪꓴꓸ ꓕꓽ ꓝꓮꓲ ꓕꓲ ꓧꓪꓸ ꓖꓼ ꓖꓶ ꓓꓴ ꓟ ꓪꓴꓸ ꓟ ꓓꓯꓽ ꓢ ꓕꓲ ꓩꓴ ꓖꓼ ꓗꓹ ꓡ ꓪ꓿ ꓕꓯ ꓒꓵꓽ ꓡ ꓖꓴ ꓕꓽ ꓡꓰ ꓐꓯˍ ꓟꓸ ꓟꓲ ꓟ ꓚ ꓡ ꓕꓽ ꓖꓯ ꓠꓴ ꓪꓽ ꓠꓬ ꓡ ꓞꓳ ꓮ ꓐꓲ ꓬꓲ ꓧꓪꓽ ꓟꓽ ꓜꓽ ꓬꓲ ꓫꓵꓽ ꓟꓽ ꓓꓳ ꓠꓬ ꓕꓲ ꓞꓲꓼ ꓕꓲ ꓑ ꓢꓯꓼ ꓟꓬ ꓠꓴ ꓪꓽ ꓠꓯꓸꓼ ꓗꓪ ꓟꓽ ꓓꓯꓹ ꓐꓰ ꓐꓯ ꓡ ꓕꓲ ꓠꓬꓲ ꓟ ꓕꓱ ꓟ ꓞꓳ ꓟꓰꓹ ꓥꓳ꓾ ꓞꓳ ꓪꓴꓸ ꓥꓳ꓿ ꓕꓱ ꓡ ꓪ꓿ ꓬꓲ ꓧꓪꓽ ꓟ ꓖꓶ ꓜꓽ ꓙꓳ꓾ ꓬꓲ ꓫꓵꓽ ꓟ ꓖꓶ ꓓꓳꓻ ꓙꓳ꓾ ꓣꓳ ꓠꓽ ꓠꓲꓽ ꓖꓶ ꓟꓽ ꓥ ꓪ ꓫꓬ ꓠꓲ ꓬꓲ ꓧꓪꓽ ꓡꓰ ꓜꓽ ꓠ ꓠꓲꓹ꓾ ꓬꓲ ꓫꓵꓽ ꓡꓰ ꓓꓳꓻ ꓠ ꓠꓲꓹ ꓐꓯ ꓠꓴ ꓟ ꓕꓱ ꓡꓰ ꓔꓯ ꓫꓵꓽ ꓙꓽ ꓜꓲꓼ ꓖꓶ ꓢꓲ ꓠꓲ ꓣꓳ ꓜꓴꓻ ꓖꓼ ꓚꓪ ꓓꓴ ꓟ ꓠꓽ ꓠꓲ ꓮꓽ ꓔꓳ ꓖꓼ ꓠꓬꓹ ꓐꓷ꓾ ꓞꓳ ꓟꓯꓹ ꓒ ꓞꓳ ꓪꓴꓸ ꓒ ꓕꓲ ꓟ ꓔꓯ ꓖꓼ ꓠꓬꓹ ꓐꓷ ꓐꓯ ꓢꓲ ꓡꓽ ꓬꓰ ꓖꓴ ꓙꓳ꓿ ꓬꓰ-ꓢꓴ ꓬꓲ ꓛꓳꓽ ꓒꓯꓹ ꓐꓴ ꓔꓯ ꓖꓶ ꓠꓲ ꓠꓴ ꓪꓽ ꓡꓰ ꓮ ꓡꓲ ꓓꓵꓽ ꓙ꓾ ꓠꓴ ꓪꓽ ꓖꓶ ꓧꓹ ꓖꓰ ꓠꓲꓹ ꓫꓸ ꓠꓬ ꓧꓹ ꓖꓰ ꓛꓳ ꓕꓱ ꓡꓱ ꓐꓯꓳ꓿ ꓬꓰ-ꓢꓴ ꓠꓲ ꓒꓲ-ꓕꓱ ꓠꓬ ꓡꓰ ꓐꓯˍ꓾ ꓮ ꓡꓲ ꓧꓹ ꓬꓲ ꓢꓲ ꓥꓪ ꓠꓴꓽ ꓠꓬ ꓕꓲ ꓞꓲꓼ ꓕꓲ ꓑ ꓟ ꓢꓯꓼ ꓟꓬ ꓠꓬ ꓠꓴ ꓠꓯꓸꓼ ꓗꓪ ꓓꓰꓽ ꓙꓳˍ ꓡꓯ꓾ ꓥꓪ ꓠꓴꓽ ꓠꓴ ꓔꓯ ꓐꓬ ꓡꓰ ꓧꓹ ꓓꓻ ꓢꓲ ꓒꓲ-ꓕꓱ ꓢꓲ ꓕꓱ ꓡꓱ ꓐꓯ ꓐ ꓡ ꓠꓴ ꓟ ꓮ ꓡꓲ ꓔ꓿ ꓬꓰ-ꓢꓴ ꓠꓬ ꓬꓰ-ꓢꓴ ꓡꓰ ꓐꓶ ꓠꓲꓹ ꓫꓸ ꓟ ꓠꓬ ꓢꓲꓽ ꓫꓬ ꓕꓳ ꓶ ꓕꓱ ꓟ ꓔꓯ ꓐꓶ ꓔꓴ ꓐꓶ ꓚꓴ ꓬꓲ ꓪꓴ-ꓢ ꓐꓯ ꓘꓶ ꓕꓱ ꓟ ꓥ ꓫꓵꓽ꓿ ꓬꓰ-ꓢꓴ ꓐꓯ ꓟ ꓠꓬ ꓡ ꓞꓳ ꓮ ꓐꓲ ꓬꓲ ꓧꓪꓽ ꓬꓲ ꓫꓵꓽ ꓐꓯ ꓟ ꓠꓬ ꓢꓲꓽ ꓫꓬ ꓕꓳ ꓶ ꓕꓱ ꓟ ꓔꓯ ꓐꓯ ꓔꓬ ꓫꓵꓽ꓿ ꓮ ꓡꓲ ꓢꓲ ꓕꓱ ꓡꓱ ꓙꓽ ꓜꓲꓼ ꓓ ꓐꓯ ꓔꓯ ꓬꓳ-ꓦ ꓕꓳ ꓶ 1 ꓕꓱ 1 ꓝꓲꓸ ꓗꓪ ꓬꓲ ꓚꓰꓹ ꓪꓴꓸ ꓗꓪ ꓐꓯ ꓘꓶ ꓙꓳˍ ꓡꓳ꓿ ꓐꓯ ꓘꓶ ꓠꓬ ꓪꓴ-ꓢ ꓐꓰ ꓕꓲ ꓪꓺꓼ ꓔꓬ ꓡꓳ꓿ ꓐꓯ ꓘꓶ ꓠꓬ ꓙꓳˍ ꓟ ꓥ ꓕ ꓑꓳꓸ ꓔꓯ ꓚꓰꓼ ꓢꓴ ꓥ ꓙꓳ꓿ ꓐꓯ ꓘꓶ ꓪꓴ-ꓢ ꓐꓯ ꓘꓶ ꓕꓱ ꓟ ꓪꓴꓸ ꓔꓯ ꓬꓳ-ꓦ ꓕꓳ ꓶ 1 ꓕꓱ 14 ꓝꓲꓸ ꓗꓪ ꓐꓯ ꓔꓯ ꓐꓯ ꓘꓶ ꓠꓬ ꓧꓪꓽ ꓖꓳ ꓓꓱ ꓒꓬꓱꓼ ꓡꓳ ꓐꓯˍ꓿ ꓬꓰ-ꓢꓴ ꓠꓬ ꓪꓴ-ꓢ ꓐꓯ ꓘꓶ꓾ ꓪꓴ-ꓢ ꓐꓯ ꓘꓶ ꓠꓬ ꓤ ꓟꓶ ꓡꓯꓸ ꓛꓲ ꓟ ꓡꓲ ꓗꓳ ꓓꓱ ꓗꓪ ꓧꓪꓽ ꓖꓳ ꓓꓱ ꓒꓬꓱꓼ ꓡ꓿ ꓡ ꓞꓳ ꓮ ꓐꓲ ꓬꓲ ꓧꓪꓽ ꓜꓽ ꓬꓲ ꓫꓵꓽ ꓓꓳ ꓢꓯꓼ ꓟꓬ ꓙꓳˍ ꓥꓳ ꓐꓯˍ ꓟ ꓠꓬ ꓪꓴ-ꓢ ꓢꓲꓽ ꓫꓬ ꓕꓳ ꓶ ꓐꓯ ꓘꓶ ꓕꓱ ꓟ ꓔꓯ ꓜꓽ ꓩꓴ ꓐꓯˍ ꓟ ꓬꓲ ꓟꓸ ꓟꓲꓽ ꓥꓳ꓿ ꓠ ꓡꓳꓹ ꓒꓵꓽ ꓛꓳ ꓐꓯˍ ꓟ ꓬꓲ ꓟꓸ ꓟꓲꓽ ꓥ꓿ ꓟꓳꓻ ꓖꓶ ꓓꓴ 10 ꓕꓱ 10 ꓝꓲꓸ ꓠꓯꓸꓼ ꓗꓪ ꓑꓽ ꓟꓴ ꓬꓲꓹ ꓗꓳ ꓡꓳ ꓗꓪ ꓬꓳ-ꓦ ꓔꓯ ꓐꓯ ꓖꓶˍ ꓟ ꓠꓬ ꓕꓳ ꓶ ꓡꓲ ꓟ ꓛꓲ ꓡ ꓪ꓿ ꓬꓳ-ꓦ ꓜꓽ ꓖꓴ ꓡꓰ ꓝꓲ ꓕꓱ ꓐꓯ꓿ ꓕꓳ ꓶ ꓟ ꓕꓱ ꓟ ꓑ ꓫꓬꓼ ꓜꓽ ꓐꓯ꓿ ꓑ ꓫꓬꓼ ꓜꓽ ꓐꓯ ꓕꓯ ꓟꓷꓽ ꓠꓷꓹ ꓗꓪ ꓠꓬ ꓐꓲꓽˍ ꓡꓰ ꓐꓰ ꓛꓵꓼ꓿ ꓦꓲꓽ ꓟ ꓗꓪ ꓠꓬ ꓘꓪꓽ ꓡꓰˍ ꓥ ꓐꓯ ꓥ꓿ ꓖꓳ ꓡꓱ ꓠꓬꓲ ꓪꓴ-ꓢ ꓐꓯ ꓘꓶ ꓕꓱ ꓟ ꓠꓬ ꓕꓯꓽ ꓢꓲ ꓗꓪ ꓠꓬ ꓐꓲꓽˍ ꓡꓰ ꓐꓰ ꓛꓵꓼ꓿ ꓠꓲꓹ ꓟ ꓠꓯꓸꓼ ꓗꓪ ꓠꓬ ꓫꓵꓹ ꓫꓵˍ ꓡꓰ ꓐꓰ ꓘꓪꓽ ꓕꓱ ꓡꓱ ꓔ ꓟ ꓐꓯ ꓘꓶ ꓥ꓿ ꓮꓸ ꓟ ꓡꓰ ꓐꓰ ꓙꓽ ꓜꓲꓼ ꓓ ꓥ ꓐꓯ ꓕꓽ ꓪꓴ-ꓢ ꓐꓯ ꓘꓶ ꓠꓬ ꓬꓰ-ꓢꓴ ꓥ꓿ ꓬꓰ-ꓢꓴ ꓠꓬ ꓪꓴ-ꓢ ꓐꓯ ꓘꓶ ꓥ꓿ ꓕꓱ ꓟ ꓧꓹ ꓡꓯꓽ ꓘꓳ ꓟꓽ ꓙꓵ꓿ ꓮꓸ ꓙꓳ ꓜꓰꓼˍ ꓡꓰ ꓐꓰ ꓕꓲ ꓠꓷꓼ ꓓꓳꓹ ꓫꓵꓽ꓿ ꓬꓰ-ꓢꓴ ꓙꓳˍ ꓠꓬ ꓪꓴ-ꓢ ꓐꓯ ꓘꓶ ꓛꓳˍ ꓥꓳ꓿ ꓪꓴ-ꓢ ꓐꓯ ꓘꓶ ꓛꓳˍ ꓠꓬ ꓬꓰ-ꓢꓴ ꓙꓳˍ ꓥꓳ꓿ ꓕꓱ ꓟ ꓧꓹ ꓟꓽ ꓙꓵ ꓐꓲꓽ ꓟꓽ ꓙꓵˍ ꓟ ꓐꓯ ꓘꓶ ꓕꓲ ꓟ ꓥ꓿ ꓕꓱ ꓡꓱ ꓗꓷ ꓡꓰ ꓕꓯ ꓟꓷꓽ ꓠꓷꓹ ꓗꓪ ꓠꓬ ꓐꓬꓽ ꓡꓰ ꓐꓰ ꓛꓵˍ ꓟ ꓠꓬ ꓮꓸ ꓫꓵ ꓥ ꓐꓯ ꓔꓯ ꓬꓲ-ꓩꓴ-ꓢꓳ 2 ꓕꓱ 8 ꓝꓲꓸ 9 ꓝꓲꓸ ꓗꓪ ꓢꓯꓼ ꓟꓬ ꓝꓸ ꓟꓶˍ ꓟ ꓠꓬ ꓠꓴ ꓙꓵꓻ ꓫꓬꓽˍ ꓟ ꓬꓰˍ ꓟ ꓗꓪ ꓐꓰ ꓟꓽ ꓥ꓿ ꓣꓱꓽ ꓛꓰ ꓗꓪ ꓐꓰ ꓪꓴ-ꓢ ꓡꓰ ꓬꓲ ꓒꓵꓽ ꓟꓽ ꓐꓯ ꓐꓯ ꓕꓱ ꓡꓱ ꓮꓯꓼ ꓐꓯ ꓠꓲ ꓖꓶ ꓡ ꓟ ꓬꓲ ꓒꓵꓽ ꓟꓽ ꓧꓪ ꓧꓪ ꓖꓶ ꓡ ꓟ ꓪꓴ-ꓢ ꓣꓱꓽ ꓛꓰ ꓗꓪ ꓐꓰ ꓖꓶ ꓡ ꓟ ꓢꓯꓼ ꓟꓬ ꓝꓸ ꓟꓶˍ ꓟ ꓥꓳ꓿ ꓬꓳ-ꓦ ꓓꓳ 3 ꓕꓱ 16 ꓝꓲꓸ ꓮꓽ ꓟ ꓥ ꓟꓲ ꓬꓲ ꓔꓯ ꓙꓵꓻˍ ꓠꓬ ꓟꓽ ꓟꓶ ꓡꓰ ꓕꓲ ꓞꓲꓼ ꓕꓲ ꓑ ꓟ ꓢꓯꓼ ꓟꓬ ꓟꓶˍ ꓥꓳ꓿ ꓳꓸ ꓟ ꓠꓬ ꓟꓷꓽ ꓠꓷꓹ ꓗꓪ ꓐꓬꓽ ꓡꓰ ꓐꓰ ꓛꓵˍ ꓟ ꓐꓯ ꓘꓶꓽ ꓥ ꓡꓳ꓿ ꓙꓲ-ꓢꓴ ꓘꓳ ꓣꓴ ꓢꓯꓼ ꓟꓬ ꓝꓸ ꓟꓶˍ ꓟ ꓟꓸ ꓟꓲ ꓕꓱ ꓟ ꓠꓬ ꓐꓬꓽ ꓡꓰ ꓐꓰ ꓛꓵˍ ꓟ ꓥ ꓡꓳ꓿ ꓖꓳ ꓡꓱ ꓥ ꓟꓲ ꓖꓳ ꓕꓲ ꓔꓱꓹ ꓟ ꓔꓯ ꓓꓰꓽ ꓡꓶꓼ ꓓꓴ ꓥ ꓡ ꓟꓽ ꓥ ꓢꓰꓽ꓿ ꓮꓽ ꓙꓵ ꓤ ꓖꓴ ꓡꓰ ꓝꓲ ꓐꓯˍ ꓬꓳ-ꓦ ꓔꓯ ꓦꓰꓼ ꓟ ꓗꓪ ꓠꓬ ꓘꓪꓽ ꓡ ꓪ ꓙꓳ꓿ ꓘꓪꓽ ꓡ ꓟ ꓠꓬ ꓮꓸ ꓫꓵ ꓥ ꓡ꓿ ꓟ-ꓕꓲ 11 ꓕꓱ 29 ꓝꓲꓸ ꓗꓪ ꓥꓪ ꓡꓽ ꓡꓰ ꓝꓶꓸ ꓢꓲ ꓥꓪ ꓗꓸ ꓠꓯꓸ ꓛꓳ ꓡꓯ ꓐꓯˍ ꓟ ꓠꓬ ꓮꓽ ꓘꓶꓸ ꓘꓪꓽˍ ꓟ ꓕꓲ ꓫꓵꓽ ꓥ꓿ ꓮꓸ ꓠꓬꓲꓽ ꓛꓬꓸ ꓖꓼ ꓢꓴ ꓠꓽ ꓠꓲ ꓮꓸ ꓠꓬꓲꓽ ꓛꓬꓸ ꓟ ꓑ ꓝꓶꓸ ꓡ ꓕꓽ ꓠꓽ ꓢꓲꓹ ꓛꓬ ꓠꓲꓹ ꓛꓵꓽ ꓟꓳꓻ ꓖꓶ ꓟꓽ ꓜꓽ ꓟꓽ ꓡꓱꓽ ꓔ ꓖꓶ ꓜꓽ ꓠꓬꓲ ꓟꓽ ꓟꓶ ꓪ꓿ ꓖꓰ ꓠꓲꓹ ꓟꓽ ꓫꓸ ꓖꓶ ꓖꓰ ꓠ ꓡꓳ꓾ ꓓꓯ ꓠꓲꓹ ꓟꓽ ꓫꓸ ꓖꓶ ꓓꓯ ꓠ ꓡꓳ꓿ ꓙꓳ ꓙꓳ ꓒꓬꓽ ꓒꓬꓽ ꓔꓲꓸ ꓓꓳ ꓬꓯꓼ ꓬꓯꓼ ꓠꓬꓲ ꓬꓲ ꓓꓯꓽ ꓢ ꓜꓶꓽ ꓢꓴ ꓟ ꓠꓲ ꓮ ꓡꓲ ꓠꓬꓲꓸ ꓟꓲ ꓪꓴ-ꓢ ꓠꓯꓸꓼ ꓗꓪ ꓢꓯꓼ ꓟꓬ ꓝꓸ ꓟꓶˍ ꓟ ꓙ ꓖꓴ ꓥ ꓟꓲ ꓛꓵꓺˍ ꓟ ꓕꓲ ꓕꓱ ꓠꓬ ꓣꓱꓽ ꓛꓰ ꓗꓪ ꓐꓰ ꓙꓵꓻ ꓠꓲꓹ ꓑꓶꓸ ꓓꓴ ꓢꓯꓼ ꓟꓬ ꓝꓸ ꓟꓶˍ ꓟ꓿ ꓖꓳ ꓡꓱ ꓥ ꓟꓲ ꓬꓲ ꓘꓴꓽ ꓠꓯꓸꓼ ꓗꓪ ꓘꓪꓽˍ ꓟ ꓓꓳ ꓡ ꓟ ꓕꓱ ꓟ ꓠꓽ ꓠꓲ ꓬꓰ-ꓢꓴ ꓡꓽ ꓡꓰ ꓝꓶꓸ ꓢꓲ ꓠꓲ ꓬꓰ-ꓢꓴˍ ꓐꓰ ꓕꓲ ꓪꓺꓼ ꓙꓰ ꓠ ꓔ ꓟ ꓟꓴꓽ ꓗꓪ ꓦꓲ ꓗꓪ ꓑ ꓛꓲ ꓟꓲ ꓠꓯ ꓧꓪꓽ ꓘꓳ ꓓꓱ ꓡꓳꓹ ꓬꓲ ꓗꓪ ꓛꓲ ꓙꓰ ꓠ ꓔ ꓟ ꓠꓬ ꓬꓰ-ꓢꓴ ꓡꓽ ꓡꓰ ꓝꓶꓸ ꓓ ꓠꓴ ꓟ ꓕꓱ ꓟ ꓥꓳ꓿ ꓖꓳ ꓡꓱ ꓥ ꓟ ꓑꓶꓸ ꓓꓴ ꓪꓴ-ꓢ ꓐꓯ ꓘꓶ ꓠꓬ ꓢꓯꓼ ꓟꓬ ꓝꓸ ꓟꓶ ꓠꓹ ꓟ ꓠꓬ ꓡꓽ ꓞꓳ ꓮ ꓐꓲ ꓬꓲ ꓧꓪꓽ ꓟꓽ ꓜꓽ ꓬꓲ ꓫꓵꓽ ꓟꓽ ꓓꓳ ꓢꓴ ꓠꓬ ꓢꓯꓼ ꓟꓬ ꓟꓶ ꓟꓽ ꓓ ꓐꓯˍ ꓟ ꓡꓰ ꓐꓰ ꓪꓴ-ꓢ ꓐꓯ ꓘꓶ ꓠꓯꓸꓼ ꓗꓪ ꓠꓬꓲ ꓬꓲ ꓖꓼ ꓢꓴ ꓢꓲ ꓗꓸ ꓔꓯꓹ ꓡ ꓢꓴ ꓟ ꓠꓲ ꓡꓯꓽ ꓘꓳ ꓚꓳ ꓐꓯ ꓠꓬ ꓕꓲ ꓛꓱꓽ ꓚꓵꓽ ꓠ ꓔ ꓥꓳ꓾ ꓡꓯꓼ ꓶꓸ ꓚꓳ ꓐꓯ ꓠꓬ ꓕꓲ ꓛꓱꓽ ꓠ ꓗꓹ ꓟ ꓗꓪ ꓚꓵꓽ ꓡ ꓟ ꓡꓰ ꓐꓰ ꓠꓬꓲꓸ ꓟꓲ ꓠꓴ ꓔꓯ ꓥꓪ ꓔꓯ ꓪꓴ-ꓢ ꓐꓯ ꓘꓶ ꓡꓰ ꓚꓵꓽ ꓔꓬ ꓕꓱ ꓟ ꓬꓰ ꓟꓽ ꓓ꓾ ꓕꓱ ꓟ ꓬꓰ ꓟꓽ ꓓ꓾ ꓕꓱ ꓟ ꓬꓰ ꓠ ꓔ ꓥ꓾ ꓕꓲ ꓫꓵꓽ ꓟ ꓬꓰ ꓠ ꓔ ꓥ ꓐꓯˍ ꓟ ꓠꓬ ꓕꓲ ꓗꓪ ꓚꓳ ꓬꓲ ꓖꓼ ꓢꓴ ꓟ ꓠꓲ ꓟꓸ ꓔꓬ ꓣꓳ ꓔꓯ ꓖꓼ ꓢꓴ ꓟ ꓠꓬ ꓢꓲꓽ ꓫꓬ ꓟ ꓦ ꓥ꓿ ꓮ ꓡꓲꓳ ꓐꓯ ꓠꓬ ꓬꓳ-ꓦ 16 ꓕꓱ 8 ꓝꓲꓸ ꓗꓪ ꓢꓲꓽ ꓫꓬ ꓟ ꓬꓲ ꓛꓲ ꓡ ꓕꓯ ꓬꓲ ꓡꓰ ꓝꓴꓲ ꓐꓰ ꓙꓵꓻ ꓫꓬ ꓟ ꓐꓰ ꓐꓯ ꓟꓴ ꓘꓶꓽˍ ꓟ ꓔꓯ ꓖꓴ ꓟꓳꓸ ꓖꓶ ꓢꓲ ꓟꓲ ꓠꓯ ꓡ ꓞꓳ ꓔꓯ ꓟꓸ ꓧꓪꓸ ꓛꓲ ꓡ ꓝꓲˍ ꓥ ꓙꓳ꓿ ꓪꓴꓸ ꓠꓬꓲ ꓣꓳ ꓔꓯ ꓮꓸ ꓠꓬꓲ ꓖꓼ ꓡꓰ ꓖꓼ ꓖꓼ ꓢꓴ ꓟ ꓡ ꓡꓰ ꓓꓯꓽ ꓢ ꓮꓸ ꓠꓬꓲ ꓛꓰꓸ ꓓꓯꓽ ꓢ ꓜꓶꓽ ꓢꓴ ꓟ ꓠꓬ ꓢꓲꓽ ꓫꓬ ꓟ ꓦ ꓣꓳ ꓠꓲꓹ ꓟ ꓠꓯꓸꓼ ꓗꓪ ꓔꓬ ꓢꓲ ꓦꓰꓼ ꓦꓰꓼ ꓕꓳ ꓟ ꓠꓴ ꓥꓳꓽ ꓣꓳ ꓠꓴ ꓥꓳꓽ ꓣꓳ ꓐꓰ ꓣꓳ ꓔꓯ ꓓꓵꓽ ꓙ ꓛꓲ ꓡ ꓝꓲˍ ꓟ ꓪꓴ-ꓢ ꓬꓲ ꓢꓲꓽ ꓫꓬ ꓟ ꓦ ꓥ ꓡꓳ꓿ ꓢꓲꓽ ꓫꓬ ꓟ ꓔꓯ ꓠꓲꓹ ꓟ ꓫꓸ ꓡꓰ ꓝꓲˍ ꓥꓳ ꓐꓯ ꓠꓬ ꓪꓴ-ꓢ ꓤ ꓠꓱ ꓒꓬꓱꓼ ꓡ ꓟꓽ ꓓ꓿ ꓢꓲꓽ ꓫꓬ ꓟ ꓔꓯ ꓠꓲꓹ ꓟ ꓕꓽ ꓫꓸ ꓡꓰ ꓝꓲ ꓐꓰ ꓐꓳ ꓔ ꓟ ꓡꓰ ꓐꓰ ꓥ ꓪ ꓥ ꓡꓳ꓿ ꓐꓯ ꓘꓶꓽ ꓕꓱ ꓟꓬ ꓟ ꓔꓯ ꓡꓳꓸ ꓠꓬ ꓕꓯ ꓕꓲ ꓗꓪ ꓐꓯ ꓠꓬ ꓖꓳ ꓗꓪ ꓜꓯꓼ꓾ ꓖꓳ ꓗꓪ ꓐꓯ ꓠꓬ ꓠꓬꓲ ꓗꓪ ꓜꓯꓼ ꓕꓱ ꓡꓱ ꓔ ꓟ ꓐꓯ ꓘꓶꓽ ꓥ ꓐꓷ꓿ ꓠꓬꓲꓸ ꓟꓲ ꓮ ꓟꓶ ꓣꓳ ꓘꓴ ꓜꓲ ꓞꓳ ꓜꓶꓻ ꓦꓬꓼ ꓠꓬꓲ ꓠꓯꓸꓼ ꓗꓪ ꓥ ꓟꓲ ꓕꓱ ꓡꓱ ꓜꓯꓼ ꓡꓰ ꓢꓴ ꓮꓽ ꓘꓶꓸ ꓙꓳ꓿ ꓮꓽ ꓢꓳ ꓐꓹ ꓕꓲ ꓘꓶꓽ ꓐꓯˍ ꓟ ꓡꓰ ꓐꓰ ꓢꓯꓼ ꓟꓬ ꓝꓸ ꓟꓶˍ ꓟ ꓠꓬ ꓣꓱꓽ ꓛꓰ ꓗꓪ ꓐꓰ ꓙꓵꓻ ꓠꓲꓹ ꓑꓶꓸ ꓓꓴ ꓥꓳ꓿ ꓮꓽ ꓟ ꓥ ꓟꓲ ꓬꓲ ꓔꓯ ꓙꓵꓻ ꓠꓬ ꓟꓽ ꓟꓶ ꓡꓰꓳ꓿ ꓟꓽ ꓟꓶ ꓡꓰꓳ꓿ ꓥ ꓠꓽ ꓙꓵꓻ ꓦ ꓪ ꓟꓽ ꓟꓶ ꓡꓰꓳ꓿ ꓐꓯˍ ꓟ ꓕꓲ ꓔꓯ ꓛꓳ ꓛꓵꓻ ꓓꓴ ꓕꓲ ꓔꓱꓹ ꓟ ꓔꓯ ꓡꓰ ꓡꓶꓽ ꓢꓲ ꓠꓲ ꓮꓽ ꓙꓵ ꓟꓽ ꓜꓽ ꓖꓴ ꓙꓳ ꓦꓲ ꓟ ꓗꓪ ꓘꓪꓽˍ ꓟ ꓔꓯ ꓟꓽ ꓜꓽ ꓜꓽ ꓕꓯꓽ ꓢꓲ ꓐꓲꓽˍ ꓡꓰ ꓐꓰ ꓛꓵꓽˍ ꓟ ꓔꓯ ꓡꓶꓽ ꓜꓽ ꓢꓴ ꓮꓸ ꓫꓵ ꓐꓯ ꓖꓴ ꓟꓽ ꓓ꓿ ꓮ ꓡꓲ ꓡꓳꓼ ꓬꓲ ꓢꓲ ꓠꓬ ꓙꓵꓻ ꓠꓬ ꓢꓯꓼ ꓟꓬ ꓝꓸ ꓟꓶ ꓙꓲˍ ꓟ ꓟꓲꓽ ꓬꓰˍ ꓟ ꓠꓬ ꓟꓴꓽ ꓗꓪ ꓡꓯꓼ ꓫꓴ ꓟꓶ꓿ ꓕꓱ ꓡꓱ ꓢꓲ ꓟꓸ ꓗꓽ ꓖꓶ ꓪ꓿ ꓠꓴ ꓟꓴꓽ ꓗꓪ ꓡꓯꓼ ꓫꓴ ꓟꓶ ꓟꓶ ꓠꓲꓹ ꓫꓸ ꓥꓳ ꓐꓯ ꓙꓲˍ ꓟ ꓟꓬꓽ ꓘꓶꓸ ꓬꓰ ꓳ ꓐꓯ ꓟꓶˍ ꓥꓳ꓿ ꓮꓽ ꓘꓶꓸ ꓢꓯꓼ ꓕꓵꓼ ꓮꓽ ꓘꓶꓸ ꓟꓶ ꓥ ꓠꓽ ꓥ ꓳ꓿ ꓖꓳ ꓡꓱ ꓥ ꓟꓲ ꓙꓲꓻ ꓕꓲ ꓖꓼ ꓠꓽ ꓠꓲ ꓙꓲꓻ ꓕꓲ ꓖꓼ ꓡꓳˍ ꓥꓳ꓿ ꓬꓲ ꓔꓯ ꓙꓲꓻ ꓕꓲ ꓖꓼ ꓠꓬ ꓢꓯꓼ ꓟꓬ ꓝꓸ ꓟꓶ ꓡꓰꓳ꓿ ꓕꓱ ꓡꓱ ꓐꓯ ꓠꓬ ꓦ ꓦ ꓟ ꓗꓪ ꓬꓲꓼ ꓟꓬ ꓘꓳˍ ꓡꓰ ꓟꓲꓽ ꓦꓲ ꓙꓱˍ ꓡꓰ ꓐꓯ ꓠꓲ ꓕꓱ ꓡꓱ ꓕꓱ ꓗꓹ ꓠꓬ ꓢꓴ ꓕꓲ ꓖ ꓐꓶˍ ꓠꓬ ꓕꓲ ꓖ ꓜꓯꓼ ꓡꓰˍ ꓟ ꓟꓸ ꓟꓲ ꓕꓱ ꓡꓱ ꓔ ꓣꓳ ꓦꓬꓼ ꓠꓬꓲ ꓗꓪ ꓥ ꓟꓲ ꓢꓲ ꓫꓬ ꓔꓳ ꓗꓪ ꓐꓯ ꓕꓽ ꓠꓽ ꓪꓴꓸ ꓡꓰ ꓠꓽ ꓟꓽ ꓐꓯˍ꓿ ꓬ-ꓗꓴ 2 ꓕꓱ 26 ꓝꓲꓸ ꓗꓪ ꓐꓯ ꓕꓽ ꓠꓽ ꓖꓳ ꓓꓱ ꓠꓬ ꓦ ꓐꓰ ꓧꓹ ꓗꓷ ꓕꓯ ꓫꓵꓻ ꓞꓹ ꓟ ꓡꓰ ꓐꓰ ꓙꓵꓻ ꓠꓲꓹ ꓐꓰ ꓬꓰ ꓓꓳ ꓡ ꓟ ꓟꓲ ꓧꓹ ꓙꓰ ꓕꓯ ꓠꓬ ꓫꓵꓻ ꓞꓹ ꓟ ꓥꓳ ꓐꓯ꓿ ꓫꓵꓻ ꓞꓹ ꓟ ꓥꓳ ꓐꓯ ꓕꓽ ꓢꓯꓼ ꓟꓬ ꓝꓸ ꓟꓶˍ ꓡꓳ ꓐꓱ ꓫꓬ ꓟꓽ ꓥ ꓟ ꓫꓵꓻ ꓞꓹ ꓟ ꓥ ꓡꓳ꓿ ꓢꓯꓼ ꓟꓬ ꓟꓽ ꓝꓸ ꓟꓶ ꓐꓯˍ ꓟ ꓬꓲ ꓟꓸ ꓟꓲ ꓥꓳ ꓡꓯ꓿ ꓖꓳ ꓡꓱ ꓠꓬꓲ ꓬꓰˍ ꓟ ꓟꓲꓽˍ ꓐꓰ ꓙꓵꓻ ꓠꓲꓹ ꓐꓰ ꓬꓰˍ ꓟ ꓟꓲ ꓠꓬ ꓕꓲ ꓔ ꓔ ꓠ ꓔ ꓕꓲ ꓛꓳ ꓛꓳ ꓠ ꓔ ꓐꓯˍ ꓟ ꓬꓲ ꓟꓸ ꓟꓲ ꓥ꓿ ꓬꓳ-ꓦ 10 ꓕꓱ 28 ꓝꓲ ꓠꓯꓸꓼ ꓗꓪ ꓡꓳꓸ ꓠꓬ ꓕꓯ ꓥꓪ ꓡꓯꓼ ꓒꓯꓹ ꓗꓪ ꓐꓰ ꓮꓽ ꓟˍ ꓟꓲ ꓢꓯꓼ ꓟꓬ ꓔꓯ ꓦꓴ ꓔꓯ ꓬꓰ ꓟꓽ ꓐ ꓡ ꓙꓳ꓿ ꓐꓹ ꓐ ꓡꓯꓼ ꓒꓯꓹ ꓗꓪ ꓔꓬ ꓥꓳ ꓐꓯ ꓠꓬ ꓢꓯꓼ ꓟꓬ ꓔꓯ ꓮꓽ ꓟˍ ꓟꓲ ꓦꓴ ꓔꓯ ꓬꓰ ꓟꓽ ꓐ ꓡ ꓕꓱ ꓡꓱ ꓟꓸ ꓐꓯ ꓪ꓿ ꓦꓶ ꓥ ꓠꓴ ꓠꓽ ꓐꓹ ꓐ ꓡꓯꓼ ꓒꓯꓹ ꓗꓪ ꓔꓬ ꓬꓰ-ꓢꓴ ꓙꓲ-ꓢꓴ ꓟꓲ ꓗꓪ ꓐꓰ ꓗꓳ ꓓꓱ ꓔꓬ ꓢꓯꓼ ꓟꓬ ꓮ ꓡꓲ ꓒꓲꓼ ꓓ ꓢꓲ ꓮ ꓡꓲ ꓢꓲ ꓒꓲꓼ ꓓ ꓢꓲ ꓒꓲꓼ ꓟꓽ ꓠ ꓐꓯ꓿ ꓪꓴꓸ ꓡꓰ ꓙꓲ ꓥꓳ ꓬꓰ-ꓢꓴ ꓐꓶ ꓟꓽ ꓜꓯꓼ ꓡꓰ ꓢꓴ ꓐꓹ ꓐ ꓡꓯꓼ ꓒꓯꓹ ꓗꓪ ꓔꓬ ꓐꓯ ꓥꓳ ꓐꓯ ꓠꓬ ꓟ-ꓕꓲ 7 ꓕꓱ 21 ꓝꓲ ꓗꓪ ꓟꓴꓽ ꓗꓪ ꓗꓪ ꓟ ꓥꓪ ꓐꓹ ꓐ ꓠꓲꓹ ꓡꓶꓽ ꓛꓳ ꓬꓰ ꓢꓴˍ ꓡꓰ ꓟꓴꓽ ꓗꓪ ꓗꓴꓷꓼ ꓗꓪ ꓓꓵꓽ ꓡꓰˍ ꓥ ꓐꓯˍ꓿ ꓐꓹ ꓐ ꓠꓲ ꓔꓴ ꓐꓯ ꓠꓬ ꓔꓴ꓾ ꓠꓬꓹ ꓐꓯ ꓠꓬ ꓠꓬꓹ꓾ ꓙꓰ ꓐꓯ ꓠꓬ ꓙꓰ꓾ ꓕꓱ ꓡꓱ ꓠ ꓠꓹ ꓢꓴ ꓔꓯ ꓐꓯ ꓕꓱ ꓫꓵꓽ ꓐꓹ ꓐ ꓡꓯꓼ ꓒꓯꓹ ꓗꓪ ꓔꓬ ꓐꓯˍ ꓟ ꓕꓱ ꓡꓱ꓿ ꓖꓳ ꓡꓱ ꓥ ꓟꓲ ꓐꓹ ꓐ ꓡꓯꓼ ꓒꓯꓹ ꓗꓪ ꓠꓴ ꓡꓰ ꓐꓯ ꓠꓬꓹ ꓥ ꓟꓲ ꓐꓹ ꓐ ꓘꓶꓽ ꓟꓽ ꓠ ꓠꓹ ꓕꓽ ꓟꓽ ꓔꓬ ꓟ ꓬꓲ ꓟꓸ ꓟꓲꓽ ꓥꓳ꓿ ꓮꓸ ꓓꓯꓽ ꓐꓰ ꓲ ꓪꓽ ꓠꓬ ꓐꓹ ꓐ ꓡꓯꓼ ꓒꓯꓹ ꓗꓪ ꓔꓬ ꓠꓲꓹ ꓟꓽ ꓫꓵ꓾ ꓢ-ꓓꓯ ꓡꓯꓼ ꓒꓯꓹ ꓗꓪ ꓔꓬ ꓠꓲꓹ ꓫꓵ꓿ ꓖꓳ ꓡꓱ ꓔ ꓟ ꓡꓰ ꓐꓰ ꓢꓯꓼ ꓟꓬ ཙ ꓟꓶ ꓠꓹ ꓟ ꓠꓬ ꓐꓹ ꓐ ꓡꓯꓼ ꓒꓯꓹ ꓗꓪ ꓔꓬ ꓮꓽ ꓟ ꓟꓲ ꓘꓶꓻ ꓡꓶꓽ ꓟꓽ ꓐ ꓡ꓿ ꓖꓳ ꓡꓱ ꓥ ꓟꓲ ꓕꓱ ꓗꓪ ꓚꓳ ꓕꓲ ꓓꓶꓽ ꓐꓹ ꓐ ꓡꓯꓼ ꓒꓯꓹ ꓗꓪ ꓐꓰ ꓓꓳ ꓬꓯꓼ ꓥꓳ ꓐꓯ ꓠꓬ ꓪꓴꓸ ꓡꓯ ꓒꓲꓼ ꓠꓹ ꓟ ꓕꓱ ꓡꓱ ꓫꓵꓽ ꓔꓯˍ ꓟꓲ ꓟꓽ ꓙꓽ ꓜꓲꓼ ꓟꓽ ꓒꓲꓼ ꓬꓰ ꓕꓲ ꓚꓱꓹ ꓟ ꓔꓯ ꓕꓱ ꓡꓱ ꓢꓪꓸ ꓔ ꓪ꓿ ꓬꓳ-ꓦ 19 ꓕꓱ 30 ꓝꓲꓸ ꓗꓪ ꓬꓰ-ꓢꓴ ꓡꓰ ꓝꓴꓲ ꓖꓼ ꓖꓶˍ ꓟ ꓟꓲꓽ ꓬꓰ ꓓꓳ ꓡꓰꓳ꓿ ꓮ ꓟꓶ ꓠꓬ ꓙꓵꓽ ꓖꓼ ꓖꓶ ꓗꓷꓳ ꓐꓰ ꓝꓴꓲ ꓖꓼ ꓖꓶˍ ꓟ ꓟꓲꓽ ꓬꓰ ꓓꓳ ꓡꓰꓳ ꓐꓯ ꓢꓲ ꓪꓴꓸ ꓓꓵ ꓝꓳꓸ ꓡꓳ ꓟꓴ ꓗꓷ ꓡꓰꓳ ꓙꓳ꓿ ꓪꓴꓸ ꓕꓽ ꓡꓰ ꓐꓯˍ ꓬꓰ-ꓢꓴ ꓬꓰ ꓓꓳ ꓡꓰꓳ ꓐꓯ ꓕꓽ ꓞꓯꓼ ꓢꓲ ꓠꓴ ꓮꓸ ꓫꓵ ꓬꓰ ꓗꓴꓸ ꓡ꓾ ꓠꓴ ꓮꓸ ꓫꓵ ꓬꓰ ꓓꓳ ꓙꓳˍ ꓡ꓿ ꓬꓰ-ꓢꓴ ꓠꓲ ꓖꓼ ꓖꓶ ꓗꓷꓳ ꓐꓯ ꓕꓽ ꓡꓯꓼ ꓐꓳ ꓔꓶꓸ ꓓꓴ ꓗꓪ ꓫꓵꓻ ꓢꓲ ꓠꓲ ꓬꓰ ꓓꓳ ꓡꓰ ꓕꓽ ꓥ ꓠꓬ ꓐꓹ ꓐ ꓮ ꓐꓲ ꓢꓲꓽ ꓫꓬ ꓟ ꓟꓲ ꓗꓪ ꓐꓰ ꓗꓳ ꓓꓱ ꓔꓲꓹ ꓕꓽ ꓝꓴꓲ ꓖꓼ ꓖꓶ ꓐꓯ ꓡꓯ꓿ ꓖꓼ ꓖꓶ ꓗꓷ ꓔꓯ ꓤ ꓮꓸ ꓫꓵ ꓙꓳˍ ꓤ ꓮꓸ ꓫꓵ ꓦ ꓡꓱ ꓟꓽ ꓐꓳˍ꓿ ꓕꓲ ꓠꓬ ꓖꓼ ꓖꓶ ꓗꓷ ꓦ ꓡꓱ ꓟꓽ ꓐꓳ ꓫꓵ ꓐꓯ ꓠꓴ ꓣꓳ ꓔꓯ ꓢꓲ ꓠꓲ ꓐꓯ ꓢꓰꓼ ꓡ ꓕꓲ ꓖꓼ ꓬꓰ-ꓢꓴ ꓬꓰ ꓓꓳ ꓡꓰ ꓣꓳ ꓮꓸ ꓫꓵ ꓬꓲ ꓛꓬ ꓐꓯꓳ꓿ ꓪꓴꓸ ꓠꓲ ꓥ ꓟꓲ ꓪꓴꓸ ꓕꓲ ꓚꓱꓹ ꓟ ꓗꓪ ꓓꓰ ꓡꓶꓽ ꓤ ꓓꓴ ꓟꓽ ꓥ꓿ ꓝꓮꓲ ꓕꓲ ꓘꓶꓽ ꓙꓳˍ ꓓꓴ ꓟ ꓠꓬ ꓐꓯˍ ꓟ-ꓕꓲ 5 ꓕꓱ ꓠꓯꓸꓼ ꓗꓪ ꓪꓴ-ꓢ ꓦꓲ ꓗꓪ ꓪꓴ-ꓢ ꓐꓰ ꓧꓳꓹ ꓡꓰ ꓠꓹ ꓟ ꓛꓴ ꓔꓲ ꓓꓴ ꓔꓲ ꓬꓰˍ ꓕꓯ ꓠꓴ ꓬꓲꓼ ꓠꓴ ꓠꓬꓲ ꓠꓲꓹ ꓟ ꓫꓸ ꓖꓴ ꓙꓳˍ ꓠꓬ ꓕꓲ ꓗꓪ ꓕꓽ ꓔꓲ ꓡꓯ ꓖꓪ꓿ ꓠꓴ ꓬꓲꓼ ꓠꓴ ꓠꓬꓲ ꓟ ꓔꓯ ꓟꓶ ꓕꓯ ꓧꓳꓹ ꓡꓯꓽ ꓧꓳ ꓖꓳ ꓟ ꓗꓸ ꓠꓯꓸ ꓢꓲˍ ꓡꓰ ꓕꓲ ꓗꓪ ꓛꓴ ꓔꓲ ꓓꓴ ꓔꓲ ꓡꓯ ꓐꓯˍ꓿ ꓳ ꓟ ꓛꓬꓻ ꓣꓱꓸ ꓟꓽ ꓛꓵ ꓐꓱ ꓫꓵꓽ ꓥ ꓡ꓿ ꓛꓬꓻ ꓣꓱꓸ ꓛꓵˍ ꓟ ꓥꓳ꓿ ꓖꓳ ꓡꓱ ꓠꓲꓹ ꓟ ꓫꓸ ꓖꓴ ꓙꓳˍ ꓠꓬ ꓕꓲ ꓣꓳ ꓛꓳꓽ ꓕꓲ ꓣꓳ ꓠꓲꓹ ꓟ ꓟꓽ ꓢ ꓖꓴ ꓙꓳˍ ꓠꓬ ꓬꓲ ꓡꓯꓽ ꓘꓪ꓿ ꓮꓽ ꓙꓵ ꓖꓽ ꓖꓶ ꓗꓪ ꓫꓵꓹ ꓝꓴꓲ ꓬꓲ ꓟꓽ ꓛꓵ꓿ ꓪꓴꓸ ꓡꓰ ꓟꓸ ꓡꓯꓽ ꓟꓲ ꓔꓯ ꓢꓲ ꓐꓶ ꓜꓯꓼ ꓡꓰ ꓢꓴˍ ꓟꓲ ꓐꓯ ꓖꓴ ꓟꓽ ꓓ ꓕꓱ ꓡꓱ ꓙꓳˍ꓿ ꓣꓳ ꓠꓬꓲ ꓪꓴꓸ ꓡꓰ ꓕꓽ ꓗꓷ ꓡꓰ ꓢꓲ ꓕꓲˍ ꓟ ꓪꓴ-ꓢ ꓤ ꓠꓱ ꓬꓰ ꓢꓲ ꓙꓽ ꓜꓲꓼ ꓜꓲˍ ꓡꓰ ꓣꓳ ꓢꓯꓸ ꓔꓬ ꓓꓴ ꓬꓰ ꓡꓯ꓿ ꓝꓲ ꓓꓴ 4 ꓕꓱ 12 ꓝꓲꓸ ꓗꓪ ꓟꓴꓽ ꓗꓪ ꓠꓯꓸ ꓗꓪ ꓞꓳ ꓤ ꓗꓳ ꓡꓳ ꓗꓪ ꓢꓯꓼ ꓟꓬ ꓝꓸ ꓠꓹ ꓟ ꓠꓬ ꓠꓱꓸ ꓐꓯꓼ ꓙ ꓖꓴ ꓟꓽ ꓙꓳ꓿ ꓬꓰ-ꓢꓴ ꓬꓲ ꓕꓲ ꓚꓱꓹ ꓙꓳ꓿ ꓖꓳ ꓡꓱ ꓥ ꓟ ꓑꓶꓸ ꓓꓴ ꓬꓰ-ꓢꓴ ꓠꓯꓸ ꓕꓲ ꓬꓰ ꓐ ꓡ ꓥ꓿ ꓢꓯꓼ ꓟꓬ ꓝꓸ ꓟꓶ ꓠꓹ ꓟ ꓠꓬ ꓬꓰ-ꓢꓴ ꓬꓰ ꓓꓴ ꓟꓲꓽ ꓥ꓿ ꓣꓳ ꓮꓸ ꓫꓵ ꓬꓰ ꓐ ꓡ꓾ ꓣꓳ ꓮꓸ ꓫꓵ ꓬꓰ ꓗꓴꓸ꓾ ꓕꓱ ꓡꓱ ꓔꓶ ꓓꓳꓽˍ ꓡ ꓪ꓿ ꓠꓴ ꓬꓰ ꓗꓴꓸ꓾ ꓬꓰ-ꓢꓴ ꓠꓲ ꓬꓲ ꓡꓯ ꓕꓱ ꓢꓯꓼ ꓟꓬ ꓝꓸ ꓟꓶ ꓙ ꓖꓴ ꓠꓬ ꓬꓰ-ꓢꓴ ꓕꓲ ꓣꓳ ꓙꓰ ꓥ꓿ ꓬꓰ-ꓢꓴ ꓡꓰ ꓬꓰ ꓐ ꓡ ꓥ ꓐꓯ ꓢꓲ ꓕꓱ ꓟ ꓡ ꓡꓯꓼ ꓓꓵ ꓫꓸ ꓢꓲ ꓣꓳ ꓠꓽ ꓬꓲ ꓔꓯ ꓙꓵꓽ ꓠꓬꓹ ꓕꓽ ꓓꓽꓳ꓿ ꓬꓲ ꓮ ꓡꓲ ꓬꓰ ꓗꓷ ꓬꓰ ꓗ ꓡ ꓝꓲ ꓪꓴꓸ ꓡꓲ ꓔꓯ ꓛꓱꓽ ꓐꓶ ꓜꓯꓼ ꓡꓰ ꓪ꓿ ꓖꓳ ꓡꓱ ꓥ ꓟꓲ ꓬꓰ-ꓢꓴ ꓐꓯ ꓠꓲꓹ ꓫꓵˍ ꓟ ꓠꓬ ꓖꓳ ꓡꓱ ꓠꓽ ꓟꓽ ꓥ ꓡꓯ꓿ ꓢꓯꓼ ꓟꓬ ꓝꓸ ꓟꓶ ꓠꓹ ꓟ ꓠꓬ ꓬꓰ-ꓢꓴ ꓬꓰ ꓓꓳ ꓡꓰˍ ꓟ ꓠꓬ ꓮꓸ ꓫꓵ ꓥ ꓡ꓿ ꓡꓯꓼ ꓐꓳ ꓔꓶꓸ ꓓꓴ ꓗꓪ ꓫꓵꓻ ꓙ ꓗꓷ 2 ꓒꓲ-ꓕꓱ-ꓕꓳ 3 ꓕꓱ 9 ꓝꓲꓸ ꓗꓪ ꓢꓲ ꓒꓽ ꓡ ꓙ ꓟꓴˍ ꓟ ꓡꓶ ꓡꓰꓳ ꓐꓰ ꓓꓵꓽ ꓙꓽ ꓢꓴ ꓙꓳˍ ꓟ ꓡꓰ ꓐꓰ ꓡꓶ ꓡꓰˍ ꓟ ꓟꓽ ꓥ꓿ ꓕꓲ ꓣꓳ ꓡꓰ ꓕꓲ ꓣꓳ ꓔꓯ ꓓꓵꓽ ꓙꓽ ꓒꓳꓹ ꓬꓲꓼ ꓡ ꓠꓹ ꓟ ꓢꓲ ꓒꓽ ꓠꓲꓹ ꓟ ꓫꓵꓻ ꓖꓶ ꓔꓬ꓿ ꓮꓽ ꓙꓵ ꓢꓴ ꓕꓲ ꓗꓪ ꓓꓵꓽ ꓙꓽ ꓒꓳꓹ ꓬꓲꓼ ꓡꓯ ꓡꓯꓺ ꓡꓯꓺ ꓘꓴꓻ ꓔꓬ ꓟ ꓟꓸ ꓟꓲ ꓥ ꓡꓳ꓿ ꓬꓰ-ꓢꓴ ꓠꓯꓸ ꓓꓰꓽ ꓬꓰ ꓡ ꓝꓲ ꓣꓳ ꓠꓽ ꓙꓵꓻ ꓕꓽ ꓓꓻ ꓪ ꓐꓯ ꓠꓬꓹ ꓕꓽ ꓮꓸ ꓫꓵˍ ꓟꓲ ꓙꓲ ꓖꓴ ꓟꓽ ꓙꓳ ꓗꓷ ꓡꓰ ꓪ꓿ ꓮ ꓡꓲ ꓥ ꓠꓬꓲꓸ ꓟꓲ ꓬꓰ-ꓢꓴ ꓬꓰ ꓓꓳ ꓡꓰˍ ꓕꓯ ꓣꓳ ꓠꓬ ꓬꓲ ꓬꓰ ꓓꓳ ꓡꓰˍ ꓟ ꓔꓯ ꓘꓳ ꓣꓴ ꓠ ꓔ꓿ ꓬꓲ ꓠꓲ ꓖꓶ ꓡ ꓟ ꓬꓲ ꓕꓵꓼ ꓪ ꓬꓳ-ꓦ 14 ꓕꓱ 15 ꓝꓲꓸ ꓗꓪ ꓠꓴ ꓪꓽ ꓥꓪ ꓔꓯ ꓠꓲꓹ ꓠꓵˍ ꓠꓬ ꓥꓪ ꓕꓵꓼ ꓪ ꓔꓯ ꓠꓴ ꓪꓽ ꓒꓵꓽ ꓛꓳˍ ꓥꓳ ꓐꓯꓳ꓿ ꓮꓸ ꓫꓵ ꓡꓰ ꓛꓳ ꓟꓽ ꓛꓲ ꓙꓵꓻ ꓕꓲ ꓗ ꓡꓳˍ ꓥꓳ꓿ ꓓꓵꓽ ꓙꓽ ꓧꓶꓸ ꓬꓰ ꓢꓴ ꓦꓯꓼ ꓟꓽ ꓦꓯꓼ ꓙꓳˍ ꓪ꓿ ꓖꓳ ꓡꓱ ꓠꓬꓲ ꓣꓳ ꓠꓬꓹ ꓡꓰ ꓟꓽ ꓥ꓿ ꓙꓲˍ ꓟꓲ ꓙꓲ ꓠ ꓡꓳ꓿ ꓬꓲ ꓐꓯ ꓟ ꓔꓯ ꓠ ꓠꓹ ꓡ ꓡꓳ꓿ ꓬꓲ ꓕꓵꓼ ꓪ ꓔꓯ ꓒꓵꓽ ꓛꓳ ꓠ ꓡꓳ꓿ ꓖꓳ ꓕꓯ ꓢꓲ ꓡꓲ ꓢꓯꓼ ꓟꓬ ꓗꓪ ꓓꓵꓽ ꓬꓰ ꓓ ꓥ꓿ ꓬꓲꓼ ꓤ ꓠꓬꓲ ꓤ ꓐꓴ ꓢꓯꓼ ꓟꓬ ꓠꓬ ꓮ ꓟꓶ ꓡꓰ ꓝꓸ མོ ꓡꓰꓳ ꓙꓳ ꓕꓱ ꓡꓱ ꓐꓯ ꓠꓬꓳ꓿ ꓢꓲꓽ ꓫꓬ ꓔꓳ ꓗꓪ ꓢꓯꓼ ꓟꓬ ꓝꓸ ꓟꓶ ꓡꓰꓳ ꓐꓱ ꓫꓬꓹ ꓮ ꓗꓪ ꓕꓲ ꓝꓲꓸ ꓡꓰ ꓟꓽ ꓙꓳ꓿ ꓠꓴ ꓢꓪꓸ ꓠꓬꓲ ꓕꓱ ꓗꓪ 1 ꓘꓳ-ꓡꓱ-ꓕꓴ ꓔꓳ 15 ꓕꓱ 2 ꓝꓲꓸ ꓗꓪ ꓠꓬ ꓶꓼ ꓓꓳ ꓫꓱꓹ ꓓꓳ ꓙꓲˍ ꓟ ꓶꓼ ꓓꓳ ꓫꓱꓹ ꓓꓳ ꓚꓱꓹ ꓟꓶˍ ꓟ ꓶꓼ ꓓꓳ ꓫꓱꓹ ꓓꓳ ꓔꓯ ꓕꓶꓻ ꓕꓶˍ ꓡꓰ ꓠꓬꓹ ꓔ ꓖꓳ ꓕꓯ ꓠꓴ ꓪꓽ ꓠꓬ ꓚꓱꓹ ꓟꓶˍ ꓥꓳ ꓐꓯˍ ꓥ꓿ ꓕꓶꓻ ꓕꓶˍ ꓡꓰ ꓟꓽ ꓠꓬꓹ ꓔ ꓠꓬ ꓚꓱꓹ ꓟꓶ ꓟꓽ ꓓ꓿ ꓮ ꓟꓶ ꓘꓴ ꓜꓲ ꓞꓳ ꓦꓬꓼ ꓠꓬꓲ ꓠꓯꓸꓼ ꓗꓪ ꓠꓬ ꓮꓸ ꓫꓵ ꓕꓲ ꓟ ꓥ ꓐꓯ ꓕꓯ ꓙ ꓟꓳ ꓘꓶꓽ꓾ ꓙ ꓟꓳ ꓘꓶꓽ ꓠꓯꓸꓼ ꓗꓪ ꓔꓬ ꓫꓵꓽ ꓥ꓿ ꓟꓶ ꓡꓰꓳ ꓐꓰ ꓐꓯ ꓠꓹ ꓟ ꓦꓬꓼ ꓠꓬꓲ ꓟꓽ ꓥ꓿ ꓮ ꓡꓲꓳ ꓐꓯ ꓠꓬ ꓟꓳꓸ ꓖꓶ ꓓꓴ 2 ꓕꓱ 3 ꓕꓱ ꓠꓯꓸꓼ ꓗꓪ ꓘꓴ ꓜꓲ ꓞꓳ ꓫꓵꓽ ꓟ ꓟꓸ ꓟꓲ ꓙꓳ꓿ ꓠꓴ ꓪꓽ ꓔꓯ ꓢꓯꓼ ꓟꓬ ꓟ ꓖꓶ ꓗꓷ ꓟ ꓟꓶ ꓡꓰ ꓪ ꓮꓽ ꓙꓵ ꓟꓶ ꓡꓰꓳ꓿ ꓮ ꓗꓪ ꓕꓲ ꓝꓲꓸ ꓡꓰ ꓟꓽ ꓐꓳ ꓔ꓿ ꓧꓪꓸ ꓡꓰ ꓢꓴ ꓔꓯ ꓠꓽ ꓪꓴ-ꓢ ꓦꓲ ꓗꓪ ꓟ ꓬꓲꓻ ꓘꓴ ꓕꓲ ꓕꓶꓹ ꓒꓬꓱꓼ ꓡ ꓝꓲˍ ꓥ꓿ ꓧꓪꓸ ꓡꓰ ꓢꓴ ꓔꓯ ꓠꓽ ꓢꓯꓼ ꓟꓬ ꓢꓷꓹ ꓢꓷ ꓜꓽ ꓠꓹ ꓟ ꓙꓲꓽ ꓪꓽ ꓖꓶˍ ꓥ꓿ ꓧꓪꓸ ꓡꓰ ꓢꓴ ꓔꓯ ꓠꓽ ꓠꓬꓲꓽ ꓧꓪꓹ ꓕꓲ ꓧꓪꓹ ꓫꓵꓻˍ ꓟ ꓡꓰ ꓟꓽ ꓠ ꓡꓰ ꓝꓲ꓿ ꓧꓪꓸ ꓡꓰ ꓢꓴ ꓔꓯ ꓠꓽ ꓢꓯꓼ ꓟꓬ ꓕꓳ ꓶ ꓗꓪ ꓬꓲ ꓟꓲ ꓔꓯ ꓥꓪ ꓟꓽ ꓫꓵꓻ ꓩꓴ ꓗꓷ꓿ ꓕꓱ ꓟ ꓠꓬ ꓙ ꓟꓳ ꓘꓶꓽ ꓥ ꓫꓵꓽ꓿ ꓙ ꓟꓳ ꓘꓶꓽ ꓠꓬ ꓣꓳꓽ ꓔꓯ ꓟꓶ ꓔ꓿ ꓙ ꓟꓳ ꓘꓶꓽ ꓟꓶ ꓗꓷꓳ꓿ ꓥ ꓠꓯꓹ ꓟꓴꓽ ꓗꓪ ꓖꓰ ꓠꓹ ꓟ ꓙ ꓟꓳ ꓘꓶꓽ ꓠꓬ ꓟꓶ ꓗꓷꓳ ꓐꓯˍ ꓟ ꓗꓸ ꓚꓵ ꓡꓽ ꓕ ꓟ ꓠꓬ ꓬꓲ-ꓩꓴ-ꓢꓳ 4 ꓕꓱ 30 ꓝꓲꓸ ꓗꓪ ꓫꓴꓹ ꓣꓴˍ ꓟ ꓦꓬꓼ ꓠꓬꓲ ꓗꓪ ꓛꓲ ꓔꓳꓹ ꓠꓷꓼ ꓔ ꓢꓴ ꓪꓴ-ꓢ ꓬꓲ ꓢꓲꓽ ꓫꓬ ꓟ ꓦ ꓥ ꓫꓵꓽ꓿ ꓳꓸ ꓟ ꓠꓽ ꓠꓲ ꓢꓲꓽ ꓫꓬ ꓟ ꓠꓬꓲꓸ ꓠꓬꓲꓸ ꓟꓲ ꓣꓳꓽ ꓠꓬ ꓠꓲꓸ ꓐꓯꓼ ꓕꓲ ꓗꓴꓷꓼ ꓗꓪ ꓖꓰ ꓓꓴ ꓬꓰ ꓕꓯ ꓒ-ꓢꓲ-ꓐꓳ ꓫꓬꓹ ꓢꓲ ꓠꓲ ꓙꓵꓽ ꓪ ꓙꓳ ꓢꓴ ꓕꓳ ꓶ ꓗꓪ ꓣꓳ ꓦꓲ ꓗꓪ ꓙꓰ ꓢꓲ ꓠꓲ ꓓꓰꓽ ꓜꓰꓽ ꓟ ꓖꓽ ꓮ ꓐꓯ ꓠꓬꓲꓸ ꓢꓲ ꓠꓲ ꓛꓲ ꓔꓱꓹ ꓒꓯꓸ ꓒꓯꓹ ꓔꓲ ꓟꓯꓼ ꓚꓪ ꓟ ꓡꓰ ꓐꓰ ꓥ ꓪ꓿ ꓕꓱ ꓡꓱ ꓟꓯꓻ ꓦ ꓕꓽ ꓮ ꓡꓲ ꓔ ꓕꓱ ꓟ ꓒꓲꓼ ꓥꓳ ꓐꓯ ꓠꓬ ꓖꓪ ꓖꓰ ꓟꓽ ꓠꓺ ꓟ ꓮ ꓟꓶ ꓦꓬꓼ ꓖꓪ ꓧꓪꓽ ꓒꓴ ꓟꓵꓽ ꓖꓰ ꓠ ꓗꓷ ꓡ ꓪ ꓐꓯ ꓕꓽ ꓧꓪꓽ ꓒꓴ ꓪꓰ ꓤ ꓟ ꓓꓰꓽ ꓢꓲ ꓠꓲ ꓖꓪ ꓒ-ꓢꓲ-ꓐꓳ ꓟ ꓟꓯꓻ ꓚꓪ ꓟꓯꓻ ꓚꓪ ꓢꓲ ꓠꓲ ꓔꓯꓹ ꓦ ꓪꓴꓸ ꓡꓯꓼ ꓔꓯꓹ ꓦ ꓕꓲ ꓖꓼ ꓟ ꓢꓯꓼ ꓟꓬ ꓝꓸ ꓟꓶ ꓡꓰ ꓐꓯ ꓠꓸ ꓡ꓾ ꓧꓪꓽ ꓒꓴ ꓟꓵꓽ ꓛꓲ ꓐꓯ ꓠꓸ ꓡ꓿ ꓐꓯ ꓟ ꓠꓸ ꓡꓯ ꓠꓬꓲꓸ ꓟꓲ ꓣꓳ ꓶ ꓠꓲ ꓟꓴꓽ ꓗꓪ ꓖꓰ ꓠꓹ ꓟ ꓒ-ꓢꓲ-ꓐꓳ ꓟ ꓠꓽ ꓓꓰꓽ ꓙꓳˍ ꓥꓳ꓾ ꓓꓰꓽ ꓜꓰꓽ ꓟ ꓖꓶ ꓕꓳ ꓥꓳ꓾ ꓢꓲꓽ ꓫꓬ ꓟ ꓟ ꓖꓶ ꓣꓳ ꓠꓯꓸꓼ ꓗꓪ ꓔꓬ ꓥꓳ꓿ ꓪꓴꓸ ꓖꓶ ꓢꓯꓼ ꓟꓬ ꓝꓸ ꓟꓶ ꓡꓰ ꓪꓯꓼ ꓟꓽ ꓟꓶ ꓢꓰꓽ꓿ ꓮꓸ ꓫꓵ ꓪꓴꓸ ꓠꓬꓲ ꓟꓽ ꓟꓶ ꓐꓯ ꓕꓯ ꓠꓽ ꓠꓲ ꓠꓬꓲꓸ ꓗꓪ ꓟꓽ ꓛꓵꓽ ꓢꓯꓸ ꓖꓶ꓿ ꓮ ꓟꓶ ꓠꓽ ꓠꓲ ꓟꓶ ꓠꓹ ꓟ ꓙꓵꓽ ꓪ ꓟ ꓠꓲ ꓟꓶ ꓦ ꓪ꓿ ꓔꓳꓹ ꓠꓷꓼ ꓓꓴ ꓗꓪ ꓔꓯꓹ ꓦ ꓪ꓿ ꓮꓸ ꓟ ꓒ-ꓢꓲ-ꓐꓳ ꓟ ꓔꓯꓹ ꓢꓲ ꓙꓱ ꓦꓲ ꓠꓽ ꓔꓶꓸ ꓙꓱ ꓦꓲ ꓟ ꓗꓪ ꓜꓶꓽ ꓙꓰ ꓢꓲ ꓠꓲ ꓗꓪ ꓙꓱ ꓦꓲ ꓠꓽ ꓔꓶꓸ ꓗꓪ ꓛꓲ ꓢꓲ ꓠꓲ ꓧꓪꓽ ꓒꓴ ꓟꓵꓽ ꓜꓯꓼ ꓐꓯ ꓠꓲ ꓞꓰꓻ ꓕꓲ ꓠꓬꓲ ꓟ ꓠꓲ ꓟꓶ ꓡꓰꓳ꓿ ꓧꓪꓽ ꓒꓴ ꓟꓵꓽ ꓛꓲꓳ꓿ ꓮ ꓟꓶ ꓟꓽ ꓛꓵꓽ ꓢꓲ ꓟꓶ ꓧꓪꓽ ꓒꓴ ꓟꓵꓽ ꓖꓰ ꓠꓹ ꓟ ꓙꓵꓽ ꓪ ꓕꓳ ꓶ ꓟ ꓪ ꓦꓳ꓾ ꓒ-ꓢꓲ-ꓐꓳ ꓟ ꓓꓰꓽ ꓦꓳ꓾ ꓪꓰ ꓤ ꓟ ꓖꓶ ꓓꓰꓽ ꓦꓳ꓾ ꓬꓲ ꓙꓲ ꓟꓽ ꓛꓵꓽ ꓠꓲ ꓙꓱ ꓦꓲ ꓟꓽ ꓜꓶꓽ ꓬꓰ ꓢꓲ ꓠꓬꓲꓸ ꓟꓲ ꓣꓳ ꓘꓴ ꓜꓲ ꓞꓳ ꓐꓴ ꓥ ꓟꓲ ꓖꓳ ꓡꓱ ꓥꓳ꓿ ꓟꓴꓽ ꓗꓪ ꓦꓲ ꓗꓪ ꓛꓲ ꓠꓹ ꓟ ꓠꓬ ꓠꓬꓲꓸ ꓟꓲ ꓪꓴ-ꓢ ꓐꓯ ꓘꓶ ꓠ ꓠꓹ ꓒꓵꓽ ꓛꓳ ꓔꓬ ꓢꓴ ꓠꓹ ꓟ ꓠꓬ ꓟꓴꓽ ꓗꓪ ꓞꓳ ꓤ ꓥꓳ꓿ ꓪꓴ-ꓢ ꓤ ꓠꓱ ꓥꓳ꓿ ꓢꓯꓼ ꓟꓬ ꓝꓸ ꓟꓶ ꓢꓴ ꓥꓳ꓿ ꓟꓶ ꓡꓰ ꓪꓯꓼ ꓟꓽ ꓟꓶ ꓢꓰꓽ꓿ ꓮꓽ ꓗꓪ ꓔꓬ ꓕꓽ ꓟꓲ ꓠꓯ ꓔꓬ ꓢꓲꓽ ꓟ ꓑꓶꓸ ꓓꓴ ꓟꓽ ꓟꓶ ꓢꓰꓽ ꓐꓯ ꓥꓳ ꓡꓯ꓿ ꓪꓴꓸ ꓡꓰ ꓖꓶ ꓟꓶ ꓠꓹ ꓟ ꓐꓱ ꓡꓽ ꓕꓽ ꓟ ꓕꓳ ꓚ ꓠꓲ ꓠꓲ ꓟ ꓗꓸ ꓚꓵ ꓟ ꓠꓽ ꓢꓲ ꓫꓬ ꓟ ꓥꓳ꓿ ꓢꓲ ꓫꓬ ꓟ ꓠꓴ ꓠꓯꓸꓼ ꓗꓪ ꓔꓳꓹ ꓠꓷꓼ ꓕꓯ ꓳꓸ ꓟ ꓔꓯꓹ ꓢꓲ ꓠꓲ ꓗꓹ ꓘꓶꓽ ꓡꓳꓸ ꓢꓴ ꓟꓴꓽ ꓗꓪ ꓗꓹ ꓘꓶꓽ ꓡꓳꓸ ꓢꓴ ꓕꓲ ꓒꓲꓼ ꓠꓬꓲ ꓒꓲꓼ ꓮꓽ ꓙꓵ ꓟ ꓗꓪ ꓕꓯ ꓡꓰ ꓩꓴ ꓕꓽ ꓔꓳꓹ ꓐꓯ ꓡ ꓟ ꓓꓰꓽ ꓥꓳ꓾ ꓙꓰ ꓐꓯ ꓡ ꓟ ꓓꓰꓽ ꓥꓳ꓿ ꓪꓴꓸ ꓡꓯꓼ ꓙꓳ ꓪ꓿ ꓕꓱ ꓡꓱ ꓥ ꓟ ꓑꓶꓸ ꓓꓴ ꓠꓬꓲꓸ ꓟꓲ ꓟꓽ ꓙꓽ ꓜꓲꓼ ꓢꓴ ꓐꓴ ꓠꓬ ꓟꓶ ꓗꓷ ꓙꓳ꓾ ꓟꓶ ꓗꓷ ꓙꓳ꓿ ꓮꓸ ꓫꓵ ꓟꓶ ꓗꓷ꓾ ꓟꓶ ꓗꓷ ꓐꓯ ꓟꓽ ꓟꓳꓽ ꓡ ꓥꓳ꓾ ꓟꓽ ꓫꓵ ꓡ ꓥꓳ꓾ ꓟꓽ ꓠ ꓡ ꓥꓳ꓿ ꓕꓱ ꓡꓱ ꓐꓯ ꓠꓬꓲ ꓪꓴꓸ ꓫꓵ꓿ ꓟꓴꓽ ꓗꓪ ꓕꓯꓽ ꓢꓲ ꓗꓪ ꓛꓲ ꓕꓽ ꓟꓳꓸ ꓖꓶ ꓓꓴ 21 ꓕꓱ 1 ꓝꓲꓸ 3 ꓝꓲꓸ ꓗꓪ ꓫꓵꓻ ꓟ ꓟꓽ ꓙꓳ꓾ ꓟꓬ ꓐꓲ ꓓꓳ ꓟ ꓟꓽ ꓙꓳ꓾ ꓟꓳꓽ ꓡꓰ ꓟ ꓟꓽ ꓙꓳ꓾ ꓬꓰ-ꓢꓴ ꓬꓲ ꓒꓬꓱꓼ ꓡꓰ ꓐꓰ ꓐꓬꓱꓼ ꓡꓰ ꓡꓱ ꓑꓶꓸ ꓡꓰ ꓢꓲ ꓠꓲ ꓮ ꓕꓯꓽ ꓟꓲ ꓣꓳ ꓠꓬ ꓟꓯꓸ ꓡꓯꓸ ꓒ ꓠꓬ ꓙꓲ-ꓢꓴ ꓒꓬꓱꓼ ꓡ ꓢꓲ ꓣꓳ ꓠꓬ ꓑꓶꓸ ꓡꓰ ꓢꓲ ꓟꓵꓽ ꓪꓴꓽ ꓗꓪ ꓢꓲ ꓒ ꓐꓰ ꓔꓬ ꓙꓰ ꓕꓲ ꓠꓬꓲ ꓟ ꓠꓲ ꓟꓶ ꓡꓰꓳ꓿ ꓧꓪꓽ ꓒꓴ ꓟꓵꓽ ꓖꓶ ꓛꓳ ꓕꓲ ꓡꓲ ꓪꓴꓸ ꓡꓲ ꓢꓲ ꓥ꓿ ꓮ ꓟꓶ ꓣꓳ ꓠꓬ ꓙ ꓟꓳ ꓘꓶꓽ ꓗꓪ ꓦꓰꓼ ꓞꓹ ꓔꓬ꓾ ꓶꓻ ꓗꓪ ꓦꓰꓼ ꓔꓬ꓾ ꓙꓲ-ꓢꓴ ꓬꓲ ꓙ ꓟꓳ ꓘꓶꓽ ꓗꓪ ꓦꓰꓼ ꓞꓹ꓿ ꓙ ꓟꓳ ꓘꓶꓽ ꓠꓬ ꓫꓵꓽ ꓥ꓾ ꓬꓳ-ꓦ ꯊꓳ ꓶ 14 ꓕꓱ 2 ꓝꓲ ꓗꓪ ꓥꓪ ꓙꓲ-ꓢꓴ ꓐꓹ ꓐ ꓔꓬ ꓖꓴ ꓗꓪ ꓦꓰꓼ ꓙꓽ ꓖꓶ ꓬꓰ ꓥ꓿ ꓥꓪ ꓙꓽ ꓖꓶ ꓓꓳ ꓡꓰ ꓕꓲ ꓠꓬꓲ ꓟ ꓠꓬ ꓥꓪ ꓝꓮꓲ ꓕꓲ ꓗꓪ ꓡꓽ ꓢꓲ ꓠꓴ ꓪꓽ ꓔꓯ ꓣꓴ ꓖꓶ ꓡ ꓢꓲ ꓥꓪ ꓮ ꓡꓲ ꓗꓪ ꓔꓬ ꓠꓬ ꓠꓴ ꓪꓽ ꓔꓯ ꓟꓲ ꓖꓳ ꓗꓪ ꓔꓬ ꓢ ꓥ ꓐꓯ ꓓꓽ ꓪꓴꓸ ꓟ ꓙ ꓟꓳ ꓘꓶꓽ ꓥꓳ ꓡꓯ꓿ ꓬꓲ ꓟꓽ ꓣꓴ ꓡ ꓕꓲ ꓠꓬꓲ ꓟ ꓣꓳ ꓳ' ꓟꓲ ꓬꓰ ꓓꓴ ꓟ ꓥꓳ꓾ ꓣꓳ ꓧꓪꓸ ꓡꓰ ꓓꓴ ꓟ ꓥꓳ꓿ ꓬꓲ ꓟꓽ ꓣꓴ ꓡ ꓕꓽ ꓠꓲ ꓙ ꓟꓳ ꓘꓶꓽ ꓟ ꓔꓯ ꓙꓲ ꓙꓲ ꓒ ꓢꓴ ꓐꓳ ꓟ ꓔꓯ ꓮꓸ ꓙꓲ ꓤ ꓟꓽ ꓒꓮꓲ ꓠ꓾ ꓟꓶꓽ ꓦ ꓤ ꓟꓽ ꓒꓮꓲ ꓠ꓾ ꓮꓽ ꓚꓵ ꓐꓰ ꓫꓸ ꓦ ꓦ ꓐ ꓬꓲ ꓢꓳꓽ ꓥꓪ ꓚꓬꓹ ꓟꓽ ꓠꓯ ꓕꓽ ꓠꓴ ꓔꓯ ꓖꓪ ꓙꓳ ꓟꓽ ꓒꓽ ꓬꓰ ꓡ ꓠꓲ ꓟꓽ ꓧꓪꓸ ꓬꓰ ꓡ ꓠꓲ ꓐꓯ ꓓꓴ ꓟ ꓪꓴꓸ ꓡꓰ ꓬꓰ ꓠꓽ ꓔ꓿ ꓠꓬꓲꓸ ꓟꓲ ꓣꓳ ꓠꓽ ꓠꓲ ꓙ ꓟꓳ ꓘꓶꓽ ꓔꓯ ꓕꓶꓻ ꓡꓰ ꓠꓹ ꓟ ꓐꓱ ꓶ ꓢꓲꓽ ꓫꓬ ꓟ ꓔꓯ ꓠꓲꓹ ꓟ ꓕꓽ ꓫꓸ ꓡꓰ ꓢꓲ ꓢꓲꓽ ꓫꓬ ꓟ ꓐꓯˍ ꓟ ꓡꓳ ꓚ ꓚ ꓠ ꓡꓳꓸ ꓠꓬꓹ ꓕꓽ ꓠꓴ ꓔꓯ ꓬꓲ ꓙꓵꓹ ꓛꓵꓽ ꓢꓲ ꓘꓴꓻ ꓡ ꓕꓲ ꓠꓬꓲ ꓟ ꓠꓬ ꓐꓯ ꓟꓽ ꓛꓵ ꓪ꓿ ꓮꓽ ꓙꓵ ꓡꓱꓸꓼ ꓠꓬ ꓘꓶꓻ ꓡꓶꓽ ꓓꓴ ꓟꓽ ꓙꓳ ꓙꓳ ꓙ ꓟꓳ ꓔ ꓟ ꓟꓵꓽ ꓗꓪ ꓑꓲ ꓬꓰ ꓢꓲ ꓠꓲ ꓣꓳ ꓠꓬ ꓑꓶꓸ ꓡꓰ ꓪꓴ-ꓢ ꓐꓽ ꓡ ꓟꓴ ꓠꓬ ꓟꓴꓽ ꓗꓪ ꓝꓲ ꓓꓴ ꓓꓽ ꓟ ꓘꓴ ꓠꓬꓲ ꓬꓰ ꓡ ꓕꓲ ꓠꓬꓲ ꓟ ꓠꓬ ꓑꓶꓸ ꓡꓰ ꓢꓲ ꓢꓲ ꓒꓽ ꓐꓰ ꓕꓲ ꓪꓺꓼ ꓮ ꓕꓯˍ ꓟꓲ ꓕꓲ ꓞꓲꓼ ꓕꓲ ꓑ ꓔꓬ ꓙꓰˍ ꓟ ꓦꓬꓼ ꓠꓬꓲ ꓥ ꓡꓳ꓿ ꓖꓪ ꓡꓰ ꓥ ꓟ ꓑꓶꓸ ꓓꓴ ꓐꓯ ꓘꓶꓽ ꓪꓴꓸ ꓠꓬꓲ ꓕꓲ ꓘꓶꓽ ꓐꓯ ꓠꓬ ꓟꓸ ꓡꓰ ꓟꓲꓹ ꓙꓽ ꓟꓶ꓾ ꓕꓲ ꓘꓶꓽ ꓐꓯ ꓠꓬ ꓗꓳꓸ ꓗꓪ ꓙꓽ ꓟꓶ꓾ ꓖꓳ ꓗꓪ ꓙꓽ ꓟꓶ꓾ ꓳ ꓔꓲ ꓳ ꓑ ꓔꓶꓸ ꓟ ꓙꓽ ꓜꓲꓼ ꓣꓴ ꓟꓽ ꓕꓲ ꓡꓰˍ ꓟ ꓮꓽ ꓠꓱ ꓠꓲ-ꓗꓳ-ꓓꓲ-ꓟꓴ ꓐꓴˍ ꓡꓰ ꓢ-ꓟ-ꓡꓲ ꓗꓪ ꓟ ꓤ ꓟꓶ ꓤ ꓐꓴˍ ꓡꓰ ꓕꓲ ꓫꓵꓽ ꓠꓽ ꓕꓲ ꓫꓵꓽ ꓗꓪ ꓕꓲ ꓗꓪ ꓐꓯ ꓠꓬ ꓕꓲ ꓗꓪ꓾ ꓕꓲ ꓗꓪ ꓐꓯ ꓠꓬ ꓕꓲ ꓗꓪ ꓟꓽ ꓗꓷ ꓡꓰ ꓠꓹ ꓟ ꓐꓱ ꓶ ꓠꓬ ꓪꓴ-ꓢ ꓔꓯ ꓪꓽ ꓘꓴ ꓢꓲ ꓠꓲ ꓐꓹ ꓐ ꓪꓴ-ꓢꓺꓳ꓾ ꓠꓴ ꓢꓲꓽ ꓫꓬ ꓕꓳ ꓶ ꓗꓪ ꓙꓳˍ ꓟ ꓡꓰ ꓐꓰ ꓦ ꓡꓱ ꓐꓳ ꓐꓳ ꓠꓴ ꓔꓯ ꓘꓳ ꓣꓴ ꓐ ꓡ ꓠꓹ ꓟ ꓥꓪ ꓔꓯ ꓙꓽ ꓜꓲꓼ ꓠꓲꓹ ꓢꓷꓸ ꓠꓲꓹ ꓖꓶ ꓡꓯ ꓐꓯˍ ꓟ ꓣꓳ ꓕꓱ ꓡꓱ ꓐꓯ ꓢꓲ ꓠꓲ ꓟꓲ ꓠꓯ ꓗꓪ ꓢꓯꓸ ꓔꓯ ꓕꓯ ꓙ ꓟꓳ ꓘꓶꓽ ꓔꓯ ꓕꓱ ꓡꓱ ꓡꓳꓸ ꓠꓬꓹ ꓟ ꓓꓰꓽ ꓥꓳ꓿ ꓕꓲ ꓠꓬꓲ ꓙꓳˍ ꓠꓬ ꓙ ꓟꓳ ꓘꓶꓽ ꓑꓲ ꓡ ꓕꓲ ꓠꓬꓲ ꓟ ꓠꓬ ꓣꓳ ꓐꓱ ꓶ ꓣꓳ ꓔꓯ ꓧꓳꓽ ꓙ ꓢꓴ ꓠꓬ ꓪꓴ-ꓢ ꓬꓲ ꓢꓲꓽ ꓫꓬ ꓟ ꓔꓳꓹ ꓠꓷꓼ ꓓꓴ ꓙꓵꓽ ꓪ ꓕꓳ ꓶ ꓟ ꓠꓬ ꓒ ꓢꓲ ꓐꓳ ꓟ ꓠꓬ ꓳꓸ ꓟ ꓥ ꓡꓳ꓿ ꓖꓳ ꓟ ꓔꓯꓼ ꓢꓲ ꓙꓰ ꓕꓽ ꓪꓴꓸ ꓗꓪ ꓚꓳꓸ ꓠꓬ ꓢꓲ ꓒꓽ ꓡꓰ ꓐꓰ ꓕꓲ ꓒꓬꓱꓽ ꓑꓶꓸ ꓡꓰ ꓕꓲ ꓠꓬꓲ ꓟ ꓠꓽ ꓠꓲ ꓪꓴꓸ ꓕꓽ ꓠꓬ ꓟꓶ ꓗꓷꓳ꓾ ꓟꓶ ꓡꓰꓳ꓾ ꓪ ꓡꓰꓳ꓾ ꓜꓳꓽ ꓡꓰꓳ꓾ ꓧꓪꓸ ꓡꓰꓳ ꓐꓯˍ ꓟ ꓠꓬ ꓖꓳ ꓕꓽ ꓢꓲ ꓧꓪꓸ ꓡꓰˍ ꓟ ꓥꓳ꓿ ꓮ ꓟꓶ ꓠꓽ ꓛꓽ ꓐꓲ ꓗꓴ ꓕꓴ ꓟꓵꓽ ꓪꓴꓽ ꓗꓪ ꓟ ꓪꓴꓸ ꓓꓵ ꓣꓱꓽ ꓢꓴ ꓢ-ꓓꓯ ꓔꓯ ꓶꓸ ꓡꓯꓽ ꓘꓳ ꓔꓬ ꓟ ꓣꓴ ꓡꓯꓽ ꓘꓳ ꓔꓬ ꓟ ꓬꓲ-ꓩꓴ-ꓢꓳ 6 ꓕꓱ 14 ꓝꓲꓸ 17 ꓝꓲꓸ ꓗꓪ ꓢꓲꓽ ꓫꓬ ꓟ ꓦ ꓮꓸ ꓕꓽ ꓓꓵ ꓶꓼ ꓪꓴꓽ ꓫꓱꓸ ꓥꓳꓽ ꓛꓲ ꓠꓲ ꓓꓵ ꓐꓯˍ ꓟ ꓕꓱ ꓡꓰ ꓙꓽ ꓖꓶ ꓢꓲ ꓠꓲ ꓖꓪ ꓐꓱꓽ ꓟꓽ ꓐꓱꓽ ꓟꓽ ꓐꓱꓽ ꓡ ꓠꓹ ꓟ ꓮ ꓡꓲ ꓫꓵꓽ ꓗ ꓐꓰ ꓙꓲ ꓣꓴ ꓓꓴ ꓮꓸ ꓫꓵ ꓔꓳꓹ ꓜꓳꓽ ꓠꓹ ꓟ ꓠꓬꓲ ꓗꓪ ꓙ ꓟꓳ ꓘꓶꓽ ꓟ ꓔꓯ ꓟꓽ ꓛꓵ ꓔ ꓑꓳꓸ ꓠꓬ ꓕꓱ ꓡꓲ ꓕꓶꓻ ꓕꓶꓻ ꓦꓲ ꓝꓲ ꓟꓲꓽ ꓙꓬ ꓑꓵ ꓠꓹ ꓟ ꓠꓬ ꓪꓴ-ꓢ ꓠꓲꓹ ꓡꓶꓽ ꓥ꓿ ꓝꓲ ꓓꓴ ꓒꓳ-ꓡꓳ ꓐꓴˍ ꓟꓲ ꓖꓳ ꓡꓱ ꓑꓵ ꓧꓪꓸ ꓡꓰꓳ꓿ ꓒꓲ-ꓡꓲ-ꓒꓲ 3 ꓕꓱ 12 ꓝꓲ ꓗꓪ ꓥꓪ ꓠꓬ ꓣꓴ ꓟꓶ ꓧꓪꓸ ꓡꓰꓳ ꓟꓽ ꓐꓯ꓾ ꓥꓪ ꓠꓬ ꓟꓲꓸ ꓙꓬ ꓔꓯ ꓟꓳꓸ ꓡꓰ ꓑꓵ ꓥ ꓡꓯꓼ ꓟꓲ ꓟꓽ ꓫꓳ꓾ ꓟꓲꓸ ꓙꓬ ꓡꓰ ꓑꓵ ꓥ ꓙꓲ-ꓢꓴ ꓡꓰ ꓥꓪ ꓔꓯ ꓖꓶ ꓙ ꓟꓳ ꓟ ꓟꓶ ꓡꓰ ꓗꓪ ꓛꓲ ꓥꓪ ꓠꓬ ꓟꓲꓸ ꓙꓬ ꓑꓵ ꓥ꓿ ꓠꓬꓲꓸ ꓟꓲ ꓣꓳ ꓠꓬ ꓟꓲꓸ ꓙꓬ ꓑꓵ ꓢꓴ ꓕꓲ ꓜꓴ ꓟ ꓥꓳ꓿ ꓙꓽ ꓟꓳ ꓘꓶꓽ ꓗꓪ ꓔꓬ ꓢꓴ ꓕꓲ ꓜꓴ ꓟ ꓥꓳ꓿ ꓖꓪ ꓡꓰ ꓥ ꓟ ꓑꓶꓸ ꓓꓴ ꓮ ꓡꓲ ꓥ ꓟꓲ ꓪꓴ-ꓢ ꓟꓸ ꓟꓲ ꓔꓯ ꓙꓽ ꓜꓲꓼ ꓡꓰ ꓗꓪ ꓛꓲ ꓕꓲ ꓖ ꓐꓯ ꓕꓲ ꓖ ꓟꓽ ꓘꓳ ꓣꓴ ꓗꓪ ꓠꓹ ꓟ ꓠꓬ ꓮꓽ ꓘꓶꓹ ꓬꓯꓼ ꓚꓵˍ ꓥ꓿ ꓠꓲꓹ ꓐꓯ ꓕꓲ ꓖ ꓐꓯ ꓠꓲꓹ ꓐꓯ ꓕꓲ ꓖ꓾ ꓕꓲ ꓖ ꓐꓯ ꓠꓬ ꓕꓲ ꓖ ꓙꓽ ꓜꓲꓼ ꓠꓬꓹ ꓕꓽ ꓠꓽ ꓠꓲ ꓣꓳ ꓞꓳ ꓡ ꓗꓴ ꓥ ꓐꓯ ꓢꓲ ꓠꓲ ꓪꓴ-ꓢ ꓗꓪ ꓐꓰ ꓣꓳ ꓔꓯ ꓐꓰ ꓙꓽ ꓜꓲꓼ ꓠꓲꓹ ꓧꓳꓽ ꓖꓶ ꓡ ꓝꓲ꓿ ꓪꓽ ꓠꓬꓲ ꓮꓽ ꓠꓱ ꓢꓴ ꓮ ꓡꓲ ꓐꓰ ꓟꓽ ꓗꓷ ꓡꓰ ꓠꓹ ꓟ ꓢꓲꓽ ꓫꓬ ꓕꓳ ꓶ ꓔꓯ ꓟꓲ ꓡꓯꓼ ꓫꓵ ꓠ ꓠꓹ ꓵ ꓠꓬꓲ ꓟꓸ ꓟꓲ ꓔꓯ ꓟꓲ ꓡꓯꓼ ꓫꓵ ꓙ ꓡꓯꓽ ꓘꓳ꓿ ꓮ ꓐꓶ ꓕꓲ ꓟ ꓥ ꓖꓶ ꓥ ꓛꓲ ꓟꓽ ꓶ ꓐꓯ ꓥꓳ ꓐꓯ ꓠꓽ ꓠꓲ ꓠ ꓠꓬꓲ ꓡꓯꓽ ꓘꓳ꓿ ꓠ ꓠꓬꓲ ꓟ ꓗꓪ ꓐꓰ ꓟꓯꓹ ꓐ ꓟꓬꓹ ꓝꓲꓽ ꓖ ꓬꓯꓼ ꓔꓳꓹ ꓐ ꓟꓬꓹ ꓘꓶꓽ ꓬꓲꓹ ꓬꓯꓼ ꓐꓯ ꓟ ꓡꓰ ꓐꓰ ꓬꓲ ꓖꓳ ꓡꓱ ꓢꓷꓸ ꓡ ꓫꓵꓽ ꓥꓳ꓿ ꓟꓽ ꓥ ꓔꓯ ꓔꓯꓹ ꓔꓯꓹ ꓠꓲ ꓔꓯꓹ ꓠꓬꓲ ꓥꓳ ꓐꓯ ꓠꓲ ꓮ ꓑ ꓡꓰ ꓔꓯ ꓛꓳ ꓙꓵꓽ ꓛꓲ ꓠꓲ ꓟꓽ ꓢꓷꓸ ꓚ ꓟꓽ ꓠꓯꓼ ꓡ ꓥ ꓐꓯ ꓠꓴ ꓟ ꓟꓸ ꓟꓲ ꓕꓲ ꓗꓪ ꓛꓲ ꓥ ꓪ꓿ ꓪꓽ ꓘꓴ ꓠꓲ ꓥꓪ ꓠꓴꓽ ꓔꓯ ꓠꓲꓹ ꓡꓴ ꓢꓴ ꓥꓪ ꓠꓴꓽ ꓐꓹ ꓐ ꓪꓴ-ꓢꓺꓳ꓾ ꓮꓽ ꓠꓱ ꓢꓲ ꓒꓽ ꓬꓰ-ꓢꓴ ꓠꓴ ꓟꓲ ꓔꓯ ꓓꓰꓺ ꓗꓪ ꓔꓬ ꓕꓯ ꓥ ꓟꓲ ꓮꓽ ꓠꓱ ꓗꓪ ꓠꓴ ꓟꓽ ꓡ ꓕꓯ ꓥ ꓟꓲ ꓕꓳ ꓜꓲꓻ ꓐꓶ ꓠꓬ ꓠꓬꓲꓸ ꓜꓲꓻ ꓜꓯꓼ ꓧꓹ ꓖꓰ ꓢꓲ ꓮꓸ ꓫꓵˍ ꓟꓲ ꓙꓲ ꓖꓴ ꓟꓽ ꓙꓳˍ ꓟ ꓗꓷ ꓡꓰ ꓐꓷ꓿ ꓠꓬꓲꓸ ꓟꓲ ꓥꓪ ꓠꓴꓽ ꓜꓶꓻ ꓢꓲ ꓦꓬꓼ ꓠꓬꓲ ꓗꓪ ꓘꓴ ꓜꓲ ꓞꓳ ꓐꓴ ꓦꓬꓼ ꓠꓬꓲ ꓗꓪ ꓥ ꓟꓲ ꓕꓳ ꓜꓲꓻ ꓐꓶ ꓠꓬꓲꓸ ꓜꓲꓻ ꓟꓽ ꓜꓯꓼ ꓠꓽ ꓟ ꓥꓪ ꓠꓴꓽ ꓠꓬ ꓡꓴ ꓡꓴ ꓜꓯꓼ ꓠꓽ ꓟ ꓟꓲꓽ ꓟ ꓠꓬ ꓠꓴ ꓠꓲꓽ ꓬꓰ ꓙ ꓡꓯ꓿ ꓠꓴ ꓦ ꓡꓰ ꓥꓪ ꓠꓴꓽ ꓔꓯ ꓧꓳꓽ ꓙ ꓡꓯ꓿ ꓫꓸ ꓟꓴ ꓟꓸ ꓟꓲ ꓕꓽ ꓟꓲ ꓡꓰ ꓝꓲ ꓬꓰ-ꓢꓴ ꓟꓲ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ꓿